ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓲ ꓣꓳ ꓦ ꓕꓳ ꓶ ꓗꓪ ꓐꓰ ꓡꓯꓼ ꓫꓵ ꓵ ꓢꓲ ꓠꓲ ꓡꓯꓼ ꓫꓵ ꓓꓵꓽ ꓙꓽ ꓙꓰ ꓡꓯ꓿ ꓕꓲ ꓣꓳ ꓦ ꓕꓳ ꓶ ꓕꓲ ꓕꓱ ꓗꓪ ꓕꓲ ꓕꓱ ꓟ ꓡꓳꓹ ꓗꓪ ꓛꓲ ꓮꓽ ꓙꓵ ꓢꓴ ꓕꓲ ꓪꓺꓼ ꓵ ꓡꓯ꓿ ꓬꓰ-ꓢꓴ ꓠꓬ ꓢꓯꓼ ꓟꓬ ꓐꓯ ꓘꓶ ꓥ ꓟ ꓬꓲ ꓚꓰ ꓪꓴꓸ ꓗꓪ ꓐꓰ ꓙꓳ ꓔꓬ ꓢꓲ ꓥꓪ ꓠꓴꓽ ꓑ ꓙꓽ ꓗꓷ ꓟ꓾ ꓥꓪ ꓠꓴꓽ ꓡꓰ ꓡꓳꓸ ꓟꓳ ꓠꓬꓲ ꓗꓷ ꓟ꓾ ꓥꓪ ꓠꓴꓽ ꓚꓲꓸ ꓛꓬ ꓟꓬ ꓢꓶꓽ ꓡꓰ ꓟꓳꓻ ꓗꓷ ꓟ ꓐꓰ ꓥꓪ ꓠꓴꓽ ꓡꓯꓼ ꓒꓯꓹ ꓡꓰ ꓫꓱꓹ ꓠꓬꓲ ꓗꓷ ꓟ ꓢꓯꓼ ꓟꓬ ꓐꓯ ꓘꓶ ꓔꓯ ꓟꓳꓸ ꓢꓷꓸ ꓙ ꓟꓳ ꓙ ꓟ ꓥ ꓡꓳ꓿ ꓢꓯꓼ ꓟꓬ ꓐꓯ ꓕꓱ ꓟ ꓟꓳꓸ ꓖꓶ ꓡ ꓢꓲ ꓥꓪ ꓠꓴꓽ ꓟꓳꓻ ꓗꓷ ꓢꓲ ꓠꓬꓲ ꓢꓯꓼ ꓟꓬ ꓕꓱ ꓟ ꓔꓯ ꓟꓳꓸ ꓢꓷꓸ ꓙ ꓟꓳ ꓙ ꓟ ꓥ ꓡꓳ꓿ ꓥꓪ ꓠꓴꓽ ꓡꓰ ꓠꓴ ꓪꓽ ꓔꓯ ꓐꓯ ꓟꓸ ꓖꓶ ꓗꓷ ꓟ ꓢꓯꓼ ꓟꓬ ꓕꓱ ꓟ ꓠꓬ ꓐꓹ ꓐ ꓐꓰ ꓕꓲ ꓪꓺꓼ ꓔꓬ ꓢꓲ ꓥꓪ ꓠꓴꓽ ꓔꓯ ꓟꓳꓸ ꓖꓶ ꓡ ꓟ ꓥ ꓡꓳ꓿ ꓠꓴ ꓪꓽ ꓟꓲ ꓥꓪ ꓠꓴꓽ ꓐꓰ ꓙꓻ ꓡꓯꓽ ꓘꓳ ꓟꓶ ꓠꓹ ꓟ ꓥꓪ ꓠꓴꓽ ꓟꓳꓻ ꓗꓷ ꓟ ꓐꓰ ꓑ ꓙꓽ ꓗꓷ ꓟ ꓠꓴ ꓪꓽ ꓔꓯ ꓐꓯ ꓟꓸ ꓖꓶ ꓟ ꓥ ꓡꓳ꓿ ꓥꓪ ꓠꓴꓽ ꓙꓻ ꓡꓯꓽ ꓘꓳ ꓟ ꓠꓬ ꓐꓹ ꓐ ꓐꓰ ꓬꓲ ꓮꓸ ꓐꓲ ꓬꓰ-ꓢꓴ ꓙꓲ-ꓢꓴ ꓐꓰ ꓙꓻ ꓡꓯꓽ ꓘꓳ ꓟ ꓥ ꓡꓳ꓿ ꓥꓪ ꓠꓴꓽ ꓡꓰ ꓕꓱ ꓟꓬ ꓫꓵꓽ ꓐꓳ ꓖꓶ ꓩꓴ ꓡ ꓟ ꓠꓬ ꓥꓪ ꓠꓴꓽ ꓗꓹ ꓛꓲ ꓠꓲꓹ ꓐꓲ ꓡꓰ ꓠꓹ ꓟ ꓥ ꓡꓳ꓿ ꓬꓲ ꓗꓪ ꓐꓰ ꓥꓪ ꓠꓴꓽ ꓑ ꓙꓽ ꓗꓷ ꓢꓲ ꓠꓴ ꓪꓽ ꓔꓯꓸ ꓟꓲ ꓐꓯ ꓟꓸ ꓖꓶ ꓟ ꓟꓸ ꓟꓲ ꓠꓬ ꓪꓴ-ꓢ ꓠꓽ ꓠꓬꓲ ꓟꓳꓻ ꓓꓴ ꓥ ꓢꓲ ꓬꓲ ꓠꓯꓸꓼ ꓗꓪ ꓠꓬ ꓠꓯ ꓞꓲꓹ ꓟ ꓮꓸ ꓔꓲꓸ ꓟꓲ ꓟꓽ ꓙꓳ ꓐꓯ ꓟ ꓕꓱ ꓟ ꓥ ꓡꓳ꓿ ꓣꓳꓽ ꓠꓬ ꓪꓴ-ꓢ ꓐꓰ ꓙꓻ ꓡꓯꓽ ꓘꓳ ꓡꓳ ꓐꓯ ꓢꓲ ꓠꓯ ꓞꓲꓹ ꓟ ꓠꓯꓸꓼ ꓗꓪ ꓢꓯꓸ ꓔꓬ ꓐꓷ ꓠꓬ ꓣꓳꓽ ꓠꓬ ꓗꓶꓸ ꓢꓴ ꓥ ꓢꓲ ꓔꓱꓹ ꓚꓵ ꓟ ꓠꓯꓸꓼ ꓗꓪ ꓟꓽ ꓢꓯꓸ ꓔꓬ꓿ ꓖꓳ ꓡꓱ ꓥ ꓟꓲ ꓪꓴ-ꓢ ꓠꓬ ꓠꓬꓲ ꓟꓳꓻ ꓓꓴ ꓠꓯꓸꓼ ꓗꓪ ꓥ ꓟ ꓡꓰ ꓐꓰ ꓣꓳꓽ ꓟꓲ ꓠꓬꓲ ꓟꓳꓻ ꓓꓴ ꓠꓯꓸꓼ ꓗꓪ ꓢꓯꓸ ꓔꓬ ꓐꓷ ꓠꓬ ꓣꓳꓽ ꓠꓬ ꓕꓲ ꓣꓳ ꓛꓳꓽ ꓕꓲ ꓣꓳ ꓙꓻ ꓡꓯꓽ ꓘꓳ ꓟ ꓥ ꓢꓲ ꓬꓲ ꓮꓸ ꓐꓲ ꓬꓰ-ꓢꓴ ꓙꓲ-ꓢꓴ ꓫꓵꓽ ꓡꓰ ꓣꓳꓽ ꓝꓴꓲ ꓗꓪ ꓐꓰ ꓣꓳꓽ ꓔꓯ ꓞꓲꓽ ꓫꓬꓻ ꓡꓰ ꓝꓲ ꓡꓳ꓿ ꓣꓳꓽ ꓠꓬ ꓝꓴꓲ ꓟꓽ ꓙꓳ ꓐꓰ ꓐꓯ ꓐꓷ ꓠꓬ ꓣꓳꓽ ꓠꓽ ꓣꓳꓽ ꓚꓲꓸ ꓛꓬ ꓔꓯ ꓗꓶꓸ ꓟ ꓥ ꓢꓲ ꓣꓳꓽ ꓠꓯꓸꓼ ꓗꓪ ꓔꓱꓹ ꓚꓵˍ ꓟ ꓟꓽ ꓓꓯ꓿ ꓖꓳ ꓡꓱ ꓥ ꓟꓲ ꓣꓳꓽ ꓝꓴꓲ ꓣꓳꓽ ꓣꓷꓠꓸ ꓐꓷˍ ꓠꓬ ꓬꓲ ꓠꓽ ꓦ ꓡꓱ ꓐꓳˍ ꓟ ꓐꓰ ꓙꓵꓻ ꓫꓬꓻˍ ꓟ ꓥ ꓠꓬꓲ ꓬꓲ ꓡꓰ ꓣꓳꓽ ꓝꓴꓲ ꓖꓽ ꓖꓶ ꓢꓲ ꓟꓽ ꓙꓵꓻ ꓫꓬꓻˍ ꓟ ꓮꓽ ꓙꓵ ꓗꓪ ꓐꓰ ꓬꓲ ꓡꓰ ꓣꓳꓽ ꓔꓯ ꓢꓲꓽ ꓫꓬ ꓡꓰ ꓝꓲˍ ꓡꓳ꓿ ꓣꓳꓽ ꓠꓬ ꓝꓴꓲ ꓟꓽ ꓬꓰ ꓠꓬꓲ ꓐꓰ ꓐꓯ ꓐꓷˍ ꓠꓬ ꓣꓳꓽ ꓡꓰ ꓪꓴ-ꓢ ꓔꓯ ꓗꓶꓸ ꓢꓴ ꓒꓬꓱꓼ ꓡ ꓝꓲ ꓢꓲ ꓬꓲ ꓐꓯ ꓘꓶꓽ ꓣꓳꓽ ꓠꓯꓸꓼ ꓗꓪ ꓟꓽ ꓓꓯ꓿ ꓕꓲ ꓗꓪ ꓕꓲ ꓣꓳ-ꓦ ꓕꓳ ꓶ ꓕꓱ ꓟ ꓠꓬ ꓬꓰ-ꓢꓴ ꓑ ꓕꓲ ꓗꓪ ꓔꓬ ꓢꓴ ꓬꓰ-ꓢꓴ ꓔꓯ 12 ꓣꓳ ꓑ ꓕꓲ ꓗꓪ ꓬꓲ ꓪꓽ ꓔꓬ ꓥ꓿ ꓖꓳ ꓡꓱ ꓥ ꓟꓲ 12 ꓣꓳ ꓗꓳꓸ ꓡꓳ ꓗꓪ ꓣꓳ-ꓦ ꓐꓯˍ ꓟ ꓕꓱ ꓟ ꓠꓽ ꓠꓲ ꓮ ꓕꓯ ꓥ ꓟꓲ ꓬꓰ-ꓢꓴˍ ꓐꓰ ꓑ ꓕꓲ ꓔꓬ ꓢꓲ ꓬꓲ ꓠꓵ ꓠꓲꓹ ꓮꓽ ꓘꓶꓹ ꓬꓰ-ꓢꓴˍ ꓐꓰ ꓬꓲ ꓠꓬꓲꓽ ꓗꓳ ꓚꓸ ꓗꓪ ꓥ ꓟꓲ ꓮꓽ ꓟ ꓢꓲ ꓟꓽ ꓞꓲ ꓖꓶ ꓠꓵ ꓠꓲꓹ ꓮꓽ ꓘꓶꓹ ꓙꓳ ꓢꓴ ꓟ ꓥ ꓪ꓿ ꓖꓳ ꓠꓬꓲ ꓮꓽ ꓓ 90 ꓘꓳꓼ ꓐꓰ ꓥ ꓠꓬ 96 ꓘꓳꓼ ꓖꓽ ꓡꓯꓼ ꓖꓽ ꓙꓲ ꓗꓪ ꓕꓲ ꓣꓳ-ꓦ ꓕꓳ ꓶ ꓟ ꓕꓱ ꓟ ꓐꓳˍ ꓟ ꓬꓲ ꓘꓳꓼ ꓠꓬ ꓕꓱ ꓡꓱ ꓥ ꓐꓰ ꓠꓲ ꓣꓳ ꓬꓲ ꓪꓴꓸ ꓕꓽ ꓬꓳ ꓓꓵ ꓗꓪ ꓘꓶꓽ ꓒꓴ ꓘꓶꓽ ꓠꓯꓸꓼ ꓗꓪ ꓕꓱ ꓡꓱ ꓢꓷꓸ ꓟꓶ ꓓ꓿ ꓬꓲ ꓟꓶꓽ ꓐꓳ ꓔ ꓟ ꓔꓲ ꓢꓪꓸ ꓓꓻ ꓪ ꓥ꓿ 96 ꓘꓳꓼ 90 ꓘꓳꓼ ꓖꓽ ꓡꓯꓼ ꓖꓽ ꓙꓲ ꓗꓪ ꓐꓳˍ ꓟ ꓠꓽ ꓠꓲ ꓛꓳꓽ ꓒꓯꓹ ꓐꓴ ꓕꓲ ꓐꓱ ꓠꓽ ꓫꓵꓻ ꓖꓴ ꓡꓰ ꓖꓳ꓿ ꓖꓳ ꓡꓱ ꓥ ꓟꓲ ꓑꓽ ꓟꓳꓻ ꓬꓲꓹ ꓗꓳ ꓡꓳ ꓗꓪ ꓔꓬ ꓟ ꓬꓰ-ꓢꓴ ꓔꓯ ꓮꓽ ꓘꓶꓸ ꓠꓲꓹ ꓠꓵˍ ꓟ ꓣꓳ-ꓦ ꓕꓱ ꓟ ꓠꓽ ꓠꓲ ꓧꓪꓽ ꓞꓷꓹ ꓡꓴꓽ ꓚꓸ ꓖꓶ ꓠꓲ ꓟꓽ ꓫꓵ꓿ ꓮꓳ ꓡꓰ ꓔ ꓢꓲ ꓕꓲ ꓟ ꓠꓽ ꓠꓲ ꓞꓳ ꓤ ꓠꓲ ꓟꓽ ꓥ ꓐꓷ꓾ ꓠꓲꓽ ꓢꓲ ꓥ ꓐꓷ꓾ ꓢꓲꓽ ꓢꓲ ꓥ ꓐꓷ ꓐꓯ ꓢꓲ ꓢꓰꓼ ꓟꓽ ꓑꓶꓸ ꓢꓲ ꓠꓲ ꓬꓲ ꓓꓽ ꓬꓲ ꓫꓵꓻ ꓗꓽ ꓝꓲ ꓐꓯ ꓢꓲ ꓠꓲ ꓑꓽ ꓟꓳꓻ ꓬꓲꓹ ꓗꓳ ꓡꓳ ꓗꓪ ꓔꓬ ꓝꓸ ꓓꓴ ꓟ ꓥ ꓪ꓿ ꓮꓽ ꓢꓳ ꓑ ꓟꓳꓸ ꓖꓶ ꓓꓴ ꓕꓳ ꓶ ꓵˍ ꓟ ꓥ ꓟꓲ ꓑꓽ ꓟꓳꓻ ꓬꓲꓹ ꓗꓳ ꓡꓳ ꓗꓪ ꓣꓳ ꓔꓯ ꓟ ꓬꓲ ꓔꓯ ꓦ ꓐꓬꓱꓽ ꓗꓪ ꓐꓰ ꓟꓳꓸ ꓖꓶ ꓢꓲ ꓕꓱ ꓡꓱ ꓢꓷꓸ ꓩꓴ ꓡ ꓝꓸ ꓓꓴ ꓟ ꓥꓳ ꓥ ꓪ꓿ ꓖꓳ ꓟ ꓕꓯꓽ ꓢꓲ ꓗꓪ ꓕꓲ ꓕꓱ ꓕꓲ ꓝꓲꓸ ꓗꓪ ꓡꓳꓸ ꓠꓬ ꓕꓯ ꓥꓪ ꓠꓴꓽ ꓑ ꓙꓽ ꓗꓷ ꓟ꓾ ꓥꓪ ꓠꓴꓽ ꓟꓳꓻ ꓗꓷ ꓟ꓾ ꓥꓪ ꓠꓴꓽ ꓡꓯꓼ ꓒꓯꓹ ꓡꓰ ꓫꓱꓹ ꓠꓬꓲ ꓗꓷ ꓟ ꓢꓯꓼ ꓟꓬ ꓐꓯ ꓘꓶꓽ ꓕꓱ ꓟ ꓠꓴ ꓪꓽ ꓔꓯˍ ꓟꓲ ꓐꓱ ꓖꓶˍ ꓥ ꓙꓳ꓿ ꓢꓯꓼ ꓟꓬ ꓐꓯ ꓘꓶꓽ ꓐꓯˍ ꓟ ꓠꓬ ꓬꓰ-ꓢꓴ ꓔꓯ ꓐꓯ ꓔꓬ ꓓꓴ ꓟ ꓥ ꓪ꓿ ꓬꓰ-ꓢꓴ ꓠꓬ ꓐꓯ ꓘꓶꓽ ꓥ ꓡꓳ꓿ ꓪꓴ-ꓢ ꓐꓯ ꓘꓶꓽ ꓠꓬ ꓬꓰ-ꓢꓴ ꓥ ꓡꓳ꓿ ꓮ ꓡꓲꓳ ꓐꓯ ꓠꓬ ꓬꓳ-ꓦ ꓕꓲ ꓕꓱ ꓕꓲ ꓝꓲꓸ ꓗꓪ ꓬꓲ ꓚꓰ ꓬꓲ ꓪꓴꓸ ꓕꓯ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓢꓲ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓐꓯ ꓘꓶꓽ ꓠꓬ ꓪꓴ-ꓢ ꓥꓳ ꓐꓰ ꓕꓱ ꓡꓱ ꓐꓯˍ꓿ ꓪꓴꓸ ꓔꓯ ꓐꓯ ꓘꓶꓽ ꓕꓱ ꓟ ꓠꓽ ꓠꓲ ꓬꓳ-ꓦ 1 ꓕꓱ 4 ꓝꓲꓸ ꓗꓪ ꓠꓬ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯˍ ꓟ ꓠꓬ ꓬꓰ-ꓢꓴ ꓠꓬ ꓪꓴ-ꓢ ꓐꓯ ꓘꓶꓽ꓾ ꓪꓴ-ꓢ ꓐꓯ ꓘꓶꓽ ꓠꓬ ꓬꓰ-ꓢꓴ ꓒꓬꓱꓼ ꓡ ꓧꓪꓽ ꓖꓳ ꓓꓱ ꓒꓬꓱꓼ ꓡ ꓟ ꓔꓯ ꓖꓴ ꓔꓬ ꓟ ꓥꓳ꓿ ꓖꓳ ꓟ ꓠꓬ ꓢꓯꓼ ꓟꓬ ꓐꓯ ꓘꓶꓽ꓾ ꓢꓯꓼ ꓟꓬ ꓠꓬ ꓬꓰ-ꓢꓴ ꓠꓯꓸꓼ ꓗꓪ꓾ ꓬꓰ-ꓢꓴ ꓠꓯꓸꓼ ꓗꓪ ꓑ ꓐꓲ ꓓꓯꓹ ꓓꓴ ꓟ ꓥꓳ꓿ ꓪꓴꓸ ꓠꓬꓲ ꓠꓴ ꓪꓽ ꓔꓯˍ ꓟꓲ ꓢꓯꓼ ꓟꓬ ꓕꓱ ꓟ ꓐꓱ ꓖꓶˍ ꓠꓲ ꓥꓪ ꓠꓴꓽ ꓑ ꓙꓽ ꓗꓷ ꓟ꓾ ꓥꓪ ꓠꓴꓽ ꓟꓴ ꓗꓷ ꓟ꓾ ꓡꓯꓼ ꓒꓯꓹ ꓡꓰ ꓫꓱꓹ ꓠꓬꓲ ꓗꓷ ꓟ ꓕꓱ ꓟ ꓠꓬ ꓗꓸ ꓚꓵ ꓙꓳ ꓙꓳ ꓡꓰ ꓠꓴ ꓪꓽ ꓔꓯ ꓦ ꓡꓱ ꓐꓳ ꓓꓻˍ ꓟ ꓟꓸ ꓟꓲ ꓟꓸ ꓖꓴ ꓫꓵꓽ ꓥ ꓪ ꓐꓯ ꓢꓲ ꓠꓲ 1 ꓬꓳ-ꓦ ꓕꓳ ꓶ ꓕꓱ ꓟ ꓠꓽ ꓠꓲ ꓪꓴꓸ ꓕꓲ ꓦꓬꓼ ꓠꓬꓲ ꓗꓪ ꓟꓸ ꓒꓬꓽ ꓢꓴ ꓬꓲ ꓫꓵꓹ ꓙꓵꓽ ꓓꓳˍ ꓟ ꓑꓶꓸ ꓓꓴ ꓖꓳ ꓗꓪ ꓟꓸ ꓒꓬꓽ ꓢꓴ ꓠꓯꓸꓼ ꓗꓪ ꓟꓽ ꓪꓴꓸ ꓖꓰ ꓠꓹ ꓟ ꓟꓸ ꓖꓶˍ ꓟ ꓥ ꓪ ꓐꓯ ꓠꓴ ꓟ 1 ꓕꓱ 1 ꓝꓲꓸ ꓠꓬ ꓖꓳ ꓡꓱ ꓥꓳ꓿ 1 ꓕꓱ 2 ꓝꓲꓸ ꓠꓯꓸꓼ ꓗꓪ ꓢꓯꓼ ꓟꓬ ꓐꓯ ꓘꓶꓽ ꓕꓱ ꓟ ꓠꓬ ꓧꓪꓽ ꓒꓬꓱꓼ ꓡ ꓢꓲ ꓥꓪ ꓠꓴꓽ ꓟꓳꓻ ꓗꓷꓳ꓾ ꓥꓪ ꓠꓴꓽ ꓡꓰ ꓫꓱꓹ ꓠꓬꓲ ꓗꓷꓳ꓾ ꓬꓲˍ ꓐꓰ ꓕꓲ ꓪꓺꓼ ꓥ ꓟꓲ ꓥꓪ ꓠꓴꓽ ꓢ ꓘꓳꓼ ꓐꓶꓽ ꓖꓼ ꓡꓯꓼ ꓖꓼ ꓙꓲ ꓗꓪ ꓔꓬ ꓗꓷꓳ ꓐꓯˍ ꓟ ꓟ ꓠꓬ ꓬꓰ-ꓢꓴ ꓠꓬ ꓧꓪꓽ ꓖꓳ ꓓꓱ ꓒꓬꓱꓼ ꓡ ꓟ ꓔꓯ ꓖꓴ ꓔꓬ ꓓꓴ ꓟ ꓥ ꓪ꓿ 1 ꓕꓱ 3 ꓝꓲꓸ ꓠꓯꓸꓼ ꓗꓪ ꓠꓬ ꓥꓪ ꓠꓴꓽ ꓡꓰ ꓢꓯꓼ ꓟꓬ ꓐꓰ ꓙꓻ ꓡꓯꓽ ꓘꓳ ꓠꓹ ꓟ ꓠꓴ ꓪꓽ ꓔꓯˍ ꓟꓲ ꓟꓸ ꓖꓶˍ ꓥ꓿ ꓥꓪ ꓠꓴꓽ ꓖꓶ ꓙꓻ ꓡꓯꓽ ꓘꓳ ꓗꓷꓳ꓾ ꓠꓴ ꓪꓽˍ ꓟꓲ ꓥꓪ ꓠꓴꓽˍ ꓡꓰ ꓐꓰ ꓢꓷꓸ ꓡꓰ ꓠꓹ ꓟ ꓬꓰ-ꓢꓴˍ ꓐꓰ ꓙꓻ ꓡꓯꓽ ꓘꓳ ꓠꓹ ꓟ ꓠꓴ ꓪꓽ ꓔꓯˍ ꓟꓲ ꓢꓯꓼ ꓟꓬ ꓟꓸ ꓟꓲ ꓕꓱ ꓟ ꓐꓱ ꓖꓶˍ ꓥ꓿ ꓥꓪ ꓠꓴꓽ ꓙꓻ ꓡꓯꓽ ꓘꓳˍ ꓟ ꓠꓬ ꓐꓹ ꓐ ꓮ ꓐꓲ ꓔꓯ ꓙꓻ ꓡꓯꓽ ꓘꓳˍ ꓟ ꓥ꓿ ꓐꓹ ꓐ ꓐꓰ ꓮ ꓐꓲ ꓠꓬ ꓕꓲ ꓟ ꓕꓲ ꓥꓳ꓿ ꓖꓳ ꓡꓱ ꓠꓬꓲ ꓠꓴ ꓪꓽ ꓔꓯˍ ꓟꓲ ꓕꓱ ꓟ ꓔꓯ ꓙꓽ ꓜꓲꓼ ꓡꓰ ꓠꓹ ꓟ ꓐꓱ ꓐꓯ ꓢꓲ ꓠꓲ ꓬꓳ-ꓦ ꓡꓰ ꓐꓳ ꓖꓶˍ ꓟ ꓟꓸ ꓟꓲ ꓥ ꓪ꓿ 1 ꓕꓱ 4 ꓝꓲ ꓠꓯꓸꓼ ꓗꓪ ꓡꓳꓸ ꓠꓬ ꓕꓯ ꓥꓪ ꓠꓴꓽ ꓡꓰ ꓕꓱ ꓟꓬ ꓫꓵꓽ ꓕꓱ ꓟꓬ ꓐꓳˍ ꓟ ꓠꓬ ꓥꓪ ꓠꓴꓽˍ ꓐꓰ ꓕꓲ ꓛꓳ ꓗꓹ ꓛꓲ ꓠꓲꓹ ꓐꓲ ꓡꓰ ꓠꓹ ꓟ ꓕꓲ ꓡꓲ ꓗꓹ ꓛꓲ ꓠꓲꓹ ꓐꓲ ꓡꓰ ꓠꓹ ꓟ ꓐꓯˍ ꓟ ꓠꓬ ꓢꓯꓼ ꓟꓬ ꓝꓸ ꓟꓶ ꓢꓴ ꓒꓬꓱꓼ ꓡ ꓠꓹ ꓟ ꓠꓴ ꓪꓽ ꓔꓯˍ ꓟꓲ ꓐꓳ ꓖꓶ ꓫꓵꓽ ꓥ ꓪ꓿ ꓥꓪ ꓠꓴꓽ ꓗꓹ ꓛꓲ ꓠꓲꓹ ꓘꓳ ꓣꓴ ꓟꓶˍ ꓟ ꓡꓰ ꓐꓰ ꓢꓯꓼ ꓟꓬ ꓘꓳ ꓣꓴ ꓟꓶˍ ꓟ ꓡꓰ ꓐꓰ ꓠꓴ ꓪꓽˍ ꓟꓲ ꓗꓹ ꓛꓲ ꓠꓲꓹ ꓘꓳ ꓣꓴ ꓟꓶ ꓠꓹ ꓟ ꓠꓴ ꓪꓽ ꓔꓯˍ ꓟꓲ ꓐꓳ ꓖꓶˍ ꓥ ꓙꓳ꓿ ꓪꓴꓸ ꓟ ꓠꓬ ꓬꓲ ꓪꓴꓸ ꓕꓲ ꓩꓴꓸ ꓟ ꓪꓴꓸ ꓗꓪ ꓥ ꓪ꓿ ꓠꓬꓲꓽ ꓩꓴꓸ ꓕꓲ ꓩꓴꓸ ꓗꓪ ꓠꓬ ꓪꓴ-ꓢ ꓠꓬ ꓠꓬꓲ ꓟꓳꓻ ꓓꓴ ꓥ ꓟ ꓔꓯ ꓟꓳꓸ ꓟꓸ ꓖꓶ ꓡ ꓡꓳ꓿ ꓕꓱ ꓗꓪ ꓢꓲꓽ ꓫꓬ ꓔꓳ ꓗꓪ ꓐꓯˍ ꓟ ꓡꓰ ꓐꓰ 1 ꓕꓱ 5 ꓝꓲꓸ ꓗꓪ ꓠꓬ ꓬꓲ ꓗꓪ ꓐꓰ ꓥꓪ ꓠꓴꓽ ꓑ ꓙꓽ ꓗꓷˍ ꓟ ꓬꓰ-ꓢꓴ ꓡꓰ ꓟꓸ ꓖꓶ ꓡ ꓟ ꓐꓯ ꓘꓶ ꓕꓱ ꓟ ꓬꓰ-ꓢꓴ ꓗꓪ ꓐꓰ ꓑ ꓙꓽ ꓗꓷˍ ꓟ ꓟꓸ ꓟꓲ ꓪꓴ-ꓢ ꓠꓯꓸꓼ ꓗꓪ ꓠꓬ ꓠꓯ ꓞꓲꓹ ꓟ ꓮꓸ ꓔꓲꓸˍ ꓟꓲ ꓟꓽ ꓙꓳ꓾ ꓮ ꓕꓯ ꓥ ꓟꓲ ꓐꓬꓱ ꓡꓱ ꓡꓱ ꓡꓯꓸ ꓔꓬ ꓟ ꓓꓰꓽ ꓥ ꓪ ꓐꓰ ꓬꓰ-ꓢꓴ ꓡꓰ ꓕꓱ ꓡꓱ ꓐꓯˍ꓿ ꓖꓳ ꓠꓬꓲ ꓠꓯ ꓞꓲꓹ ꓟ ꓮꓸ ꓔꓲꓸ ꓟꓽ ꓮꓸ ꓔꓲꓸ ꓟꓲ ꓟꓽ ꓙꓳˍ ꓟ ꓪꓴ-ꓢ ꓟ-ꓕꓲ 27 ꓕꓱ 45 46 ꓝꓲ ꓗꓪ ꓡꓳꓸ ꓠꓬ ꓕꓯ ꓬꓰ-ꓢꓴ ꓠꓬ ꓟꓲ ꓠꓯ ཚོ་ཛ ꓑꓶꓸ ꓓꓴ ꓝꓴꓲ ꓑꓶꓸ ꓓꓴ ꓡꓯꓼ ꓐꓳ ꓔꓶꓸ ꓓꓴ ꓗꓪ ꓫꓵꓻ ꓓ ꓟꓯꓻ ꓙ ꓡ ꓗꓷ ꓡꓰˍ ꓕꓯ ꓪꓴ-ꓢ ꓠꓬ ꓡꓳꓸ ꓟꓽ ꓡꓳꓸ ꓠꓲꓹ ꓟꓽ ꓫꓵ ꓟꓽ ꓑꓶꓸ ꓓꓴ 12 ꓙꓵꓹ ꓗꓪ ꓐꓰ ꓟꓶ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲ ꓡꓰꓳ ꓐꓯˍ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓠꓬ ꓠꓬꓲ ꓟꓳꓻ ꓓꓴ ꓥ ꓟ ꓑꓶꓸ ꓓꓴ ꓬꓰ-ꓢꓴ ꓠꓯꓸꓼ ꓗꓪ ꓠꓬ ꓠꓯ ꓞꓲꓹ ꓟ ꓝꓴꓲ ꓟꓲ ꓠꓯ ꓞꓳ ꓤ ꓝꓴꓲ ꓟꓯꓹ ꓕꓯ ꓪꓴ-ꓢ ꓠꓽ ꓠꓲ ꓮ ꓡꓲ ꓥ ꓟꓲ ꓪꓴꓸ ꓗꓪ ꓔ ꓟꓽ ꓠ ꓪꓽ ꓟꓽ ꓠ ꓬꓲ ꓠꓬ ꓠꓬꓲ ꓟꓳꓻ ꓓꓴ ꓠꓯ ꓞꓲꓹ ꓟ ꓐꓰ ꓠꓬꓲ ꓟꓳꓻ ꓓꓴ ꓠꓬ ꓮꓸ ꓫꓵ ꓙ ꓡꓯꓽ ꓘꓳ ꓓꓴ ꓟꓽ ꓙꓳˍ ꓟ ꓡꓰ ꓐꓰ ꓬꓲ ꓤ ꓔꓯ ꓥ ꓟꓲ ꓡꓬ ꓔꓯ ꓗꓷꓹ ꓶ ꓡꓰˍ ꓟ ꓕꓲ ꓫꓵꓽ ꓝꓴꓲ ꓠꓬ ꓪꓴ-ꓢ ꓠꓯꓸꓼ ꓗꓪ ꓮ ꓡꓲ ꓟꓲ ꓕꓲ ꓡꓰ ꓟꓽ ꓓ ꓐꓯˍ ꓟ ꓗꓸ ꓚꓵ ꓕꓲ ꓟ ꓥ ꓐꓷ꓿ ꓟ-ꓕꓲ 5 ꓕꓱ 8 ꓝꓲ ꓗꓪ ꓡꓳꓸ ꓠꓬ ꓕꓯ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓥ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ꓿ ꓠꓲꓹ ꓟ ꓢꓲꓽ ꓫꓬ ꓐꓯˍ ꓟ ꓕꓱ ꓟ ꓠꓽ ꓠꓲ ꓬꓲ ꓪꓴꓸ ꓕꓲ ꓔꓱꓹ ꓟ ꓥꓳ ꓐꓯ ꓠꓬ ꓠꓴ ꓗꓪ ꓐꓰ ꓠꓲꓹ ꓟ ꓓꓵꓽ ꓙ ꓓꓳ ꓡ ꓟ ꓐꓰ ꓫꓸ ꓕꓱ ꓓꓳ ꓡ ꓟ ꓛꓳꓽ ꓒꓯꓹ ꓗꓹ ꓛꓲˍ ꓟ ꓔꓯ ꓐꓱ ꓫꓵꓽ ꓥꓳ꓿ ꓛꓳꓽ ꓒꓯꓹ ꓠꓴ ꓔꓯ ꓗꓹ ꓛꓲ ꓡꓰ ꓕꓯ ꓠꓴ ꓠꓲꓹ ꓟ ꓢꓲꓽ ꓫꓬ ꓟ ꓥꓳ꓿ ꓠꓬꓲꓽ ꓟ ꓕꓲ ꓟ ꓥꓳ ꓐꓯ ꓠꓬ ꓪꓴ-ꓢ ꓗꓹ ꓛꓲ ꓡꓰˍ ꓟ ꓪꓴ-ꓢ ꓠꓲꓹ ꓟ ꓢ ꓡꓰˍ ꓟ ꓥ ꓠꓬ ꓪꓴ-ꓢ ꓡꓰ ꓠꓴ ꓔꓯ ꓟꓽ ꓜꓳꓽ ꓟꓽ ꓐꓯ ꓡ ꓟ ꓙꓵꓽ ꓠꓬ ꓠꓲꓹ ꓟ ꓢꓲꓽ ꓫꓬ ꓢꓴ ꓕꓱ ꓡꓱ ꓒꓬꓱꓼ ꓡꓳ ꓫꓵꓽ ꓥ꓿ ꓠꓲꓹ ꓟ ꓟꓽ ꓢꓲꓽ ꓫꓬ ꓐꓯˍ ꓟ ꓠꓬ ꓪꓴ-ꓢ ꓠꓲꓹ ꓢꓲꓽ ꓠꓲꓹ ꓞꓰꓹ ꓚꓱꓹ ꓪꓴ-ꓢ ꓗꓹ ꓟꓽ ꓛꓵꓽ ꓚꓱꓹ ꓒꓬꓱꓼ ꓡ ꓟ ꓠꓬ ꓠꓲꓹ ꓟ ꓟꓽ ꓢꓲꓽ ꓫꓬ ꓢꓴ ꓕꓱ ꓡꓱ ꓒꓬꓱꓼ ꓡ꓿ ꓖꓳ ꓡꓱ ꓥ ꓟ ꓑꓶꓸ ꓓꓴ ꓪꓴ-ꓢ ꓠꓬ ꓠꓯꓸꓼ ꓗꓪ ꓠꓬ ꓠꓯ ꓞꓲꓹ ꓟ ꓟꓽ ꓙꓳˍ ꓟ ꓡꓰ ꓐꓰ ꓣꓳ ꓥ ꓟꓲ ꓠꓯ ꓞꓲꓹ ꓟ ꓟꓲꓽ ꓠꓯ ꓞꓲꓹ ꓟ ꓐꓯˍ ꓟ ꓠꓬ ꓧꓪꓽ ꓧꓪꓽ ꓠꓲꓹ ꓡꓶꓽ ꓟꓬꓱꓽ ꓔꓯˍ ꓟꓲ ꓐꓯ ꓔꓬ ꓓꓴ ꓟ ꓥꓳ꓿ ꓢ-ꓓꓯ ꓠꓲꓹ ꓒꓴˍ ꓟ ꓚꓱꓹ ꓙꓰ ꓠꓬ ꓠꓯ ꓞꓲꓹ ꓟ ꓥ ꓡꓳ꓿ ꓖꓳ ꓠꓬꓲ ꓣꓳ ꓠꓬ ꓕꓲ ꓫꓵꓽ ꓟꓲꓽ ꓗꓪ ꓐꓰ ꓓꓳ ꓡ ꓠ ꓗꓹ ꓥ ꓐꓯˍ ꓟ ꓬꓲ ꓟꓸ ꓟꓲꓽ ꓥ ꓪ꓿ 1 ꓕꓱ 6 ꓝꓲ ꓠꓯꓸꓼ ꓗꓪ ꓣꓳ ꓪꓴ-ꓢ ꓐꓰ ꓙꓻ ꓡꓯꓽ ꓘꓳˍ ꓐꓯˍ ꓥ ꓟꓲ ꓠꓯ ꓞꓲꓹ ꓟ ꓗꓪ ꓔꓬ ꓐꓷˍ ꓠꓬ ꓞꓳ ꓗꓶꓸ ꓥ ꓡꓳ ꓙꓳ꓿ ꓥꓳ ꓪꓴ-ꓢ ꓐꓰ ꓙꓻ ꓡꓯꓽ ꓘꓳˍ ꓡꓳ ꓐꓯˍ ꓟ ꓠꓬ ꓮ ꓡꓲ ꓦ ꓡꓱ ꓢꓴ ꓬꓰˍ ꓟ ꓔꓯ ꓐꓯ ꓔꓬ ꓥꓳ ꓥ꓿ ꓦ ꓡꓱ ꓢꓴ ꓬꓰ ꓗꓳ ꓓꓱ ꓔꓲ ꓦ ꓡꓱ ꓡ ꓖꓳ ꓡꓱ ꓥ ꓟꓲ ꓕꓯꓽ ꓢꓲ ꓗꓪ ꓠꓬ ꓦ ꓡꓱ ꓢꓴ ꓥꓳ꓿ ꓖꓳ ꓡꓱ ꓠꓲꓹ ꓟ ꓠꓯꓸꓼ ꓗꓪ ꓠꓬ ꓠꓯ ꓞꓲꓹ ꓟ ꓫꓱꓹ ꓧꓪꓽ ꓠꓲꓹ ꓡꓶꓽ ꓚꓱꓹ ꓔꓯ ꓕꓱ ꓡꓰ ꓢꓯꓸ ꓔꓬ ꓥꓳ ꓐꓯ ꓠꓬ ꓠꓬꓲ ꓟꓳꓻ ꓓꓴ ꓗꓪ ꓔꓬ ꓡꓳ ꓐꓯ ꓥ ꓟꓲ ꓞꓳ ꓗꓶꓸ ꓥ ꓙꓳ꓿ ꓬꓳ-ꓦ 8 ꓕꓱ 44 ꓝꓲꓸ ꓗꓪ ꓡꓳꓸ ꓠꓬ ꓕꓯ ꓗꓶꓸ ꓢꓴ ꓐꓴ ꓬꓲ ꓐꓹ ꓐ ꓠꓬ ꓢ-ꓓꓯ ꓥ꓿ ꓖꓳ ꓡꓱ ꓥ ꓟ ꓑꓶꓸ ꓓꓴ ꓣꓳ ꓠꓬ ꓗꓶꓸ ꓟ ꓟꓽ ꓒꓬꓱꓼ ꓡ ꓠꓹ ꓟ ꓠꓬ ꓮ ꓡꓲ ꓥ ꓟꓲ ꓪꓴ-ꓢ ꓤ ꓠꓱ ꓠꓯꓸꓼ ꓗꓪ ꓪꓴ-ꓢ ꓠꓬ ꓔꓱꓹˍ ꓟ ꓡꓰ ꓐꓰ ꓣꓳ ꓠꓬ ꓔꓱꓹˍ ꓟ ꓠꓯꓸꓼ ꓗꓪ ꓞꓳ ꓙꓳ ꓠ ꓔ꓿ ꓟꓳꓸ ꓖꓶ ꓓꓴ 21 ꓕꓱ 8 ꓝꓲꓸ ꓗꓪ ꓡꓳꓸ ꓠꓬ ꓕꓯ ꓗꓶꓸ ꓢꓴ ꓐꓴ ꓔꓬ ꓖꓴ ꓠꓬ ꓐꓬ ꓞꓹ ꓟ ꓡꓳ ꓐ ꓮꓸ ꓔꓳꓸ ꓬꓲꓼ ꓡꓴ ꓐꓱ ꓗꓪ ꓥ꓿ ꓖꓳ ꓠꓬꓲ ꓪꓴ-ꓢ ꓐꓰ ꓙꓻ ꓡꓯꓽ ꓘꓳˍ ꓟ ꓠꓬ ꓔꓱꓹˍ ꓟ ꓠꓯꓸꓼ ꓗꓪ ꓙꓻ ꓡꓯꓽ ꓘꓳ ꓢꓲ ꓠꓲꓹ ꓟ ꓐꓰ ꓪꓴꓸ ꓠꓶꓸ ꓪꓴꓽ ꓓꓰꓽ ꓙꓵꓽ ꓗꓪ ꓐꓰ ꓦ ꓐꓰ ꓔꓱꓹˍ ꓟ ꓡꓰ ꓬꓲ ꓔꓯ ꓣꓱꓽ ꓙ ꓠꓹ ꓟ ꓠꓬ ꓳꓸ ꓟ ꓠꓬ ꓪꓴ-ꓢ ꓤ ꓠꓱ ꓚꓵ ꓥꓳ꓿ ꓮ ꓡꓲꓳ ꓐꓯ ꓠꓬ ꓟ-ꓘꓳ 12 ꓕꓱ 30 ꓝꓲꓸ ꓗꓪ ꓠꓴ ꓠꓬ ꓕꓲ ꓠꓲꓹ ꓟ ꓡꓱꓸꓼ ꓥ ꓟꓲ ꓕꓲ ꓶꓻ ꓟꓬ ꓡꓱꓸꓼ ꓥ ꓟꓲ ꓕꓲ ꓙꓽ ꓠꓲꓹ ꓡꓱꓸꓼ ꓥ ꓟꓲ ꓢꓲ ꓒꓽ ꓪꓴ-ꓢ ꓔꓯ ꓠꓲꓹ ꓠꓵ ꓠ ꓗꓹ ꓥ ꓐꓯ ꓔ ꓟ ꓡꓰ ꓐꓰ ꓣꓳ ꓠꓬ ꓬꓲ ꓓꓯꓽ ꓢꓲ ꓗꓪ ꓡꓰ ꓟꓽ ꓥ꓾ ꓡ ꓞꓳ ꓟꓳꓻ ꓗꓪ ꓓꓰꓽ ꓟꓽ ꓥ꓾ ꓟꓳꓻ ꓟꓽ ꓟꓳꓻ ꓥ ꓟꓲ ꓠꓯꓸꓼ ꓗꓪ ꓐꓰ ꓪꓴ-ꓢ ꓐꓰ ꓙꓻ ꓡꓯꓽ ꓘꓳ ꓡꓰ ꓠꓹ ꓟ ꓳꓸ ꓟ ꓠꓬ ꓠꓬꓲ ꓟꓳꓻ ꓓꓴ ꓗꓪ ꓔꓬ ꓢꓴ ꓒꓬꓱꓼ ꓡꓺꓳ꓿ 1 ꓕꓱ 7 ꓝꓲꓸ ꓠꓯꓸꓼ ꓗꓪ ꓡꓳꓸ ꓠꓬ ꓕꓯ ꓣꓳ ꓪꓴ-ꓢ ꓠꓯꓸꓼ ꓗꓪ ꓔꓬ ꓐꓷˍ ꓠꓬ ꓟ-ꓕꓲ 7 ꓕꓱ 21 ꓝꓲꓸ ꓗꓪ ꓬꓲ ꓕꓳ ꓪꓽ ꓔꓯ ꓠꓴ ꓪꓽ ꓒꓵꓽ ꓛꓳˍ ꓥꓳ ꓙꓳ꓿ ꓪꓴ-ꓢ ꓠꓯꓸꓼ ꓗꓪ ꓔꓬ ꓟ ꓗꓸ ꓚꓵ ꓠꓬ ꓪꓴ-ꓢ ꓐꓯ ꓘꓶ ꓐꓯˍ ꓟ ꓡꓰ ꓐꓰ ꓠꓴˍ ꓟꓲ ꓥꓪˍ ꓟꓲ ꓠꓲꓹ ꓡꓶꓸ ꓢꓲꓽ ꓡꓶꓸ ꓔꓬ ꓥꓳ ꓐꓯˍ ꓟ ꓬꓲ ꓟꓸ ꓟꓲꓽ ꓥꓳ꓿ ꓪꓴ-ꓢ ꓠꓯꓸꓼ ꓗꓪ ꓔꓬ ꓢꓴ ꓠꓬ ꓬꓲ ꓐꓯˍ ꓟ ꓐꓯ ꓘꓶ ꓔꓯ ꓠ ꓡꓳꓹ ꓒꓵꓽ ꓛꓳˍ ꓟ ꓕꓱ ꓟ ꓠꓬ ꓪꓴ-ꓢ ꓠꓯꓸꓼ ꓗꓪ ꓔꓬ ꓟ ꓗꓸ ꓚꓵ ꓥ꓿ ꓠꓴ ꓠꓽ ꓪꓴ-ꓢ ꓠꓯꓸꓼ ꓗꓪ ꓔꓬ ꓡꓳ ꓐꓯˍ ꓥ ꓟꓲ ꓪꓴ-ꓢ ꓐꓯ ꓘꓶ ꓔꓯ ꓟꓽ ꓒꓵꓽ ꓛꓳˍ ꓕꓯ ꓠꓽ ꓠꓲ ꓮ ꓡꓲ ꓥ ꓟꓲ ꓪꓴ-ꓢ ꓠꓯꓸꓼ ꓗꓪ ꓔꓬ ꓟꓽ ꓒꓬꓱꓼ ꓡ ꓐꓰ ꓢꓲꓽ ꓫꓬ ꓔꓳ ꓗꓪ ꓐꓰ ꓕꓱ ꓡꓱ ꓡꓳꓸ ꓢꓷꓸ ꓡꓰ꓿ ꓬꓰ-ꓢꓴ ꓠꓬ ꓣꓳ ꓝꓴꓲ ꓑꓶꓸ ꓓꓴ ꓫꓵꓻ ꓙ ꓗꓷ ꓗꓪ ꓛꓲ ꓪꓴ-ꓢ ꓠꓵꓻ ꓠꓲꓹ ꓓꓽ ꓟ ꓣꓳ ꓔꓯ ꓟꓳꓸ ꓖꓶ ꓡ꓿ ꓬꓲ ꓫꓵꓽ ꓗꓪ ꓐꓰ ꓣꓳ ꓔꓯ ꓫꓴꓹ ꓣꓴ ꓡ꓿ ꓖꓳ ꓡꓱ ꓠꓬꓲ ꓣꓳ ꓥ ꓟꓲ ꓪꓴ-ꓢ ꓠꓯꓸꓼ ꓗꓪ ꓔꓬ ꓐꓷˍ ꓠꓬ ꓪꓴ-ꓢ ꓬꓲ ꓠꓵ ꓠꓲꓹ ꓮ ꓡꓲ ꓙꓳˍ ꓥ ꓙꓳˍ ꓟ ꓡꓰ ꓐꓰ ꓣꓳ ꓠꓯꓸꓼ ꓗꓪˍ ꓟꓲ ꓬꓲ ꓕꓵꓼ ꓪ ꓔꓯ ꓒꓵꓽ ꓬꓲ ꓔꓯ ꓠꓲꓹ ꓠꓵˍ ꓟ ꓑꓶꓸ ꓓꓴ ꓬꓲ ꓕꓵꓼ ꓪ ꓔꓯ ꓒꓵꓽ ꓛꓳˍ ꓟ ꓠꓬ ꓪꓴ-ꓢ ꓠꓯꓸꓼ ꓗꓪ ꓔꓬ ꓟ ꓗꓸ ꓚꓵ ꓥꓳ꓿ 1 ꓕꓱ 8 ꓝꓲꓸ ꓠꓯꓸꓼ ꓗꓪ ꓡꓳꓸ ꓠꓬ ꓕꓯ ꓣꓳ ꓠꓽ ꓝꓴꓲ ꓟꓽ ꓙꓳ ꓓꓵꓽ ꓙꓽˍ ꓠꓬ ꓚꓲꓸ ꓛꓬ ꓔꓯ ꓗꓶꓸ ꓢꓴ ꓥ ꓡꓳ꓿ ꓔꓱꓹ ꓚꓵˍ ꓟ ꓣꓳ ꓠꓯꓸꓼ ꓗꓪ ꓟꓽ ꓔꓬ ꓙꓳ꓿ ꓣꓳ-ꓟ 3 ꓕꓱ 10 ꓝꓲꓸ ꓠꓯꓸꓼ ꓗꓪ ꓡꓳꓸ ꓠꓬ ꓕꓯ ꓟꓲ ꓠꓯ ꓞꓳ ꓤ ꓮꓽ ꓚꓵ ꓠꓬ ꓙꓵꓻ ꓫꓬꓹ ꓢꓴ ꓕꓲ ꓣꓳˍ ꓟꓲ ꓟꓽ ꓙꓳˍ ꓙꓳ꓿ ꓞꓳ ꓤ ꓥ ꓔ ꓑꓳꓸ ꓠꓬ ꓟꓲ ꓠꓯ ꓗꓪ ꓢꓯꓸ ꓔꓬ ꓔ ꓑꓳꓸ ꓠꓽ ꓥ ꓠꓽ ꓮꓸ ꓫꓵ ꓖꓶ ꓟꓽ ꓛꓬ ꓟꓽ ꓥꓳ ꓡꓰ ꓐꓯ ꓐ ꓡ ꓟ ꓠꓽ ꓞꓳ ꓤ ꓠꓽ ꓙꓳ ꓟꓽ ꓠ ꓙꓳ꓿ ꓮꓸ ꓫꓵ ꓪꓴꓸ ꓠꓬꓲ ꓙꓳ ꓟꓽ ꓠ꓿ ꓬꓳ-ꓦ 8 ꓕꓱ 7 ꓝꓲꓸ 9 ꓝꓲꓸ ꓗꓪ ꓡꓳꓸ ꓠꓬ ꓕꓯ ꓒ-ꓡꓲ-ꓢꓷ ꓐꓴ ꓦꓬꓼ ꓠꓬꓲ ꓗꓪ ꓬꓰ-ꓢꓴ ꓦꓬꓼ ꓠꓬꓲ ꓗꓪ ꓙꓵꓽ ꓗ ꓗꓪ ꓛꓬ ꓡꓰˍ ꓟ ꓤ ꓟꓶ ꓤ ꓕꓲ ꓣꓳ ꓔꓯ ꓣꓴ ꓔꓯꓹ ꓡ ꓕꓽ ꓬꓰ-ꓢꓴ ꓠꓬ ꓡꓰ ꓐꓯˍ꓾ ꓠꓴ ꓪꓽ ꓗꓳ ꓡꓳ ꓗꓪ ꓝꓴꓲ ꓟꓽ ꓙꓳ ꓢꓴ ꓧꓶꓸ ꓕꓯ ꓬꓲ ꓔꓯ ꓓꓽ ꓪꓴꓸ ꓕꓲ ꓕꓶꓻ ꓟ ꓡꓳ ꓕꓱ ꓡꓱ ꓐꓯꓳ꓿ ꓓꓽ ꓪꓴꓸ ꓕꓲ ꓕꓶꓻ ꓟ ꓡꓳ ꓪꓴꓸ ꓕꓽ ꓠꓬ ꓙꓵꓽ ꓢꓴ ꓡꓳ ꓕꓱ ꓡꓱ ꓐꓯ ꓕꓯ ꓮ ꓡꓲ ꓟ ꓡꓰ ꓓꓽ ꓪꓴꓸ ꓕꓲ ꓕꓶꓻ ꓟ ꓡꓳ ꓓꓰ ꓟ ꓡꓳ ꓟꓽ ꓐ ꓡ꓿ ꓮ ꓡꓲ ꓟ ꓥ ꓟꓲ ꓝꓴꓲ ꓟꓽ ꓙꓳ ꓢꓴ ꓧꓶꓸ ꓕꓯ ꓡꓳ ꓐꓯ ꓕꓯ ꓠꓬ ꓝꓴꓲ ꓟꓽ ꓙꓳ ꓢꓴ ꓟꓽ ꓙꓳ ꓡꓰ ꓪ꓿ ꓖꓳ ꓡꓱ ꓥ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓮ ꓡꓲ ꓥ ꓟꓲ ꓕꓲ ꓓꓴ ꓟꓽ ꓥ ꓕꓲ ꓓꓴ ꓥꓳ꓾ ꓕꓲ ꓘꓶꓽ ꓟꓽ ꓥ ꓕꓲ ꓘꓶꓽ ꓥꓳ꓿ ꓖꓳ ꓡꓱ ꓠꓬꓲ ꓣꓳ ꓠꓬ ꓛꓬꓻ ꓢꓴ ꓥꓳꓽ ꓢꓴ ꓔꓲꓸ ꓥ ꓪ꓿ ꓖꓳ ꓡꓱ ꓥ ꓟꓲ ꓮ ꓡꓲ ꓐꓰ ꓢꓲ ꓢꓯꓼ ꓟꓬ ꓝꓸ ꓟꓶ ꓓꓻ ꓡ ꓐꓯ ꓕꓯ ꓠꓬꓲꓸ ꓟꓲ ꓕꓲ ꓠꓬꓲ ꓦꓯꓸ ꓟꓲ ꓘꓶꓽ ꓪꓽ ꓘꓴˍ ꓕꓯ ꓠꓬꓲꓸ ꓟꓲ ꓕꓲ ꓠꓬꓲ ꓥꓪ ꓠꓴꓽ ꓓꓵꓽ ꓙꓽ ꓥꓳꓽ ꓞꓳ ꓗꓷ ꓟ ꓚꓬꓹ ꓠ ꓚꓬꓹ ꓟꓽ ꓠ ꓛꓬ ꓗꓷ ꓟ ꓮꓽ ꓙꓵ ꓔꓯ ꓐꓹ ꓐ ꓪꓴ-ꓢ ꓠꓴ ꓠꓲ ꓖꓼ ꓖꓶ ꓡꓯ꓿ ꓥ ꓠꓬ ꓕꓲ ꓦꓬꓼ ꓗꓪ ꓓꓵꓽ ꓙꓽ ꓛꓬ ꓗꓷ ꓟ ꓠꓯꓼ ꓠꓯꓼ ꓟꓶ ꓕꓲ ꓡꓯꓼ ꓡ ꓕꓽ ꓪꓴ-ꓢ ꓠꓬꓲꓸ ꓟꓲ ꓕꓲ ꓦꓬꓼ ꓗꓪ ꓠꓴ ꓠꓲꓹ ꓡꓶꓽ ꓟꓽ ꓥ ꓟ ꓓꓵꓽ ꓙꓽ ꓛꓬ ꓗꓷ ꓟ ꓥꓪ ꓠꓴꓽ ꓔꓯ ꓖꓼ ꓖꓶ ꓡꓯ ꓐꓯ ꓕꓯ ꓕꓲ ꓠꓯꓼ ꓡꓰ ꓕꓲ ꓠꓯꓼ ꓢꓲꓽ ꓛꓲ ꓞꓹ ꓠꓲ ꓒꓬꓱꓽ ꓟꓬ ꓞꓲꓼ ꓠꓲ ꓬꓰˍ ꓟ ꓡꓰ ꓐꓰ ꓪꓴ-ꓢ ꓟꓲꓽ ꓙꓬ ꓗꓪ ꓥ ꓟꓲ ꓖꓳ ꓡꓱ ꓟꓶꓽ ꓘꓶꓽ ꓠꓯꓼ ꓠꓯꓼ ꓗꓪ ꓛꓬꓻ ꓖꓴ ꓬꓲˍ ꓟ ꓐꓰ ꓠꓴ ꓠꓲꓹ ꓡꓶꓽ ꓔꓯ ꓛꓳ ꓐ ꓡ ꓠꓹ ꓟ ꓢꓯꓼ ꓧꓳꓽ ꓖꓶ ꓡꓯ꓿ ꓥꓪ ꓠꓴꓽ ꓛꓬꓻ ꓗꓷ ꓥ ꓠꓴꓽ ꓠꓽ ꓢꓯꓼ ꓐꓽ ꓢꓴ ꓥꓳ ꓐꓰ ꓟꓽ ꓒꓵꓽˍ ꓟ ꓢꓯꓼ ꓐꓽ ꓢꓴ ꓐꓰ ꓕꓱ ꓡꓱ ꓚꓲꓸ ꓛꓬ ꓠꓬ ꓝꓴꓲ ꓙꓳ ꓢꓴ ꓚꓲꓸ ꓛꓬ ꓠꓬ ꓟꓽ ꓒꓵꓽ ꓢꓴ ꓐꓰ ꓕꓱ ꓡꓱ ꓬꓲˍ ꓕꓯ ꓪꓴ-ꓢ ꓟꓲꓽ ꓙꓬ ꓗꓪ ꓙꓲˍ ꓟ ꓒꓬꓱꓼ ꓡꓺꓳ꓿ ꓙꓲ ꓫꓬ ꓟ ꓒꓬꓱꓼ ꓡ ꓥ꓿ ꓣꓳ ꓝꓴꓲ ꓣꓳ ꓬꓲˍ ꓕꓯ ꓪꓴ-ꓢ ꓬꓲ ꓣꓳ ꓔꓯ ꓖꓼ ꓖꓶˍ ꓥ ꓐꓰ 1 ꓬꓳ-ꓦ 1 ꓕꓱ 9 ꓝꓲꓸ ꓠꓯꓸꓼ ꓗꓪ ꓖꓳ ꓡꓱ ꓐꓳ ꓔ ꓡꓳ꓿ 1 ꓕꓱ 9 ꓝꓲꓸ ꓗꓪ ꓠꓬ ꓣꓳ ꓠꓲꓹ ꓟ ꓠꓯꓸꓼ ꓗꓪ ꓚꓵ ꓚꓵ ꓓꓵꓽ ꓙꓽ ꓢꓲ ꓛꓬ ꓖꓴ ꓬꓲˍ ꓕꓯ ꓖꓼ ꓖꓶ ꓡ꓿ ꓔꓯ ꓥꓳꓽ ꓗꓪ ꓓꓵꓽ ꓙꓽ ꓠꓬꓲˍ ꓕꓯ ꓡꓴꓽ ꓘꓹ 15 ꓕꓱ 21 24 ꓝꓲꓸ ꓗꓪ ꓤ ꓣꓳ ꓒꓲꓼ ꓬꓰˍ ꓟ ꓟꓸ ꓟꓲ ꓗꓪ ꓡꓳꓸ ꓠꓬꓲˍ ꓕꓯ ꓪꓴ-ꓢ ꓡꓰ ꓖꓼ ꓖꓶ ꓡ ꓐꓯ ꓕꓽ ꓠꓽ ꓮꓽ ꓙꓵ ꓚꓳ ꓪꓴꓸ ꓙꓲꓽ ꓪꓽ ꓟ ꓮꓽ ꓙꓵ ꓟꓶˍ ꓐꓷˍ ꓟ꓿ ꓮ ꓡꓲꓳ ꓐꓯ ꓠꓬ ꓪꓴꓸ ꓞꓱꓻ ꓗꓪ ꓠꓽ ꓦꓴ ꓦꓴ ꓖꓶ ꓡꓯꓼ ꓠꓬꓲ ꓗꓷꓹ ꓓꓱꓽ ꓖꓶ ꓐꓽ ꓞꓲꓽ ꓐ ꓢ ꓖꓶ ꓗꓪ ꓤ ꓣꓳ ꓡꓲꓽ ꓡ ꓕꓽ ꓛꓲ ꓠꓲ ꓠꓲ ꓖꓶ ꓢꓲ ꓠꓲ ꓞꓶꓻˍ ꓟ ꓙꓱꓽ ꓤ ꓢꓰꓼ ꓢꓰꓼ ꓗꓪ ꓛꓲ ꓥꓪ ꓤ ꓠꓬ ꓒꓲꓼ ꓢꓲ ꓧꓪ ꓟ ꓟ ꓥꓳ꓾ ꓫꓵꓻ ꓢꓲ ꓢꓯꓼ ꓡ ꓟ ꓥꓳ꓿ ꓣꓳ ꓞꓳ ꓤ ꓬꓲ ꓫꓵꓽ ꓐꓯ ꓠꓬ ꓟꓸ ꓟꓽ ꓠ ꓟ ꓤ ꓔꓯ ꓠꓽ ꓮ ꓒꓴ ꓠꓽ ꓟꓸ ꓠ ꓥ꓾ ꓮ ꓓꓶꓸ ꓠꓽ ꓟꓸ ꓟꓽ ꓠ ꓐꓯ ꓕꓽ ꓟꓸ ꓟꓽ ꓠ ꓢꓴ ꓟ ꓔꓯ ꓠꓽ ꓬꓲ ꓧꓶꓽ ꓟꓽ ꓖ ꓔꓯ ꓣꓳ ꓞꓰꓻ ꓦ ꓡ ꓔꓳꓸ ꓫꓵꓽ ꓥꓳ꓿ ꓠꓴ ꓠꓯꓼ ꓕꓲ ꓟꓸ ꓟꓽ ꓠ ꓕꓲ ꓠꓬ ꓗꓰꓹ ꓖꓶ ꓫꓵꓽ ꓥꓳ ꓫꓬ ꓠꓲ ꓠꓴ ꓔꓯ ꓪꓴꓸ ꓠꓬꓲ ꓔꓯ ꓟꓽ ꓖꓶ ꓢꓲ ꓕꓲ ꓐꓱ ꓖꓶ ꓐꓯ ꓠ ꓔꓳꓸ ꓫꓵꓽ ꓥꓳ꓿ ꓤ ꓞꓳ ꓤ ꓫꓱꓹ ꓠꓽ ꓖꓳ ꓡꓱ ꓥꓳ꓿ ꓖꓳ ꓡꓱ ꓥ ꓟꓲ ꓪꓴ-ꓢ ꓠꓽ ꓤ ꓣꓳ ꓒꓲꓼ ꓬꓰˍ ꓟ ꓡꓰ ꓐꓰ ꓒꓲꓼ ꓬꓰ ꓥ ꓟꓲ ꓝꓮꓲ ꓚꓱꓹ ꓬꓲꓼ ꓡ ꓕꓯ ꓠꓽ ꓐꓲ ꓜꓲꓼ ꓡꓲ ꓗꓪ ꓛꓲ ꓮꓽ ꓐꓽ ꓤ ꓚꓲ ꓚꓬꓹ ꓜꓲꓼ ꓡꓲ ꓗꓪ ꓛꓲ ꓣꓳ ꓔꓯ ꓕꓱ ꓡꓱ ꓖꓶ ꓡ ꓫꓬꓹ ꓐꓷ ꓐꓰ ꓤ ꓣꓳ ꓒꓲꓼ ꓬꓰˍ ꓟ ꓔꓯ ꓥꓳꓽ ꓗꓪ ꓐꓰ ꓣꓳ ꓐꓱ ꓶˍ ꓟꓲ ꓧꓪꓸ ꓛꓲ ꓓꓴ ꓙꓳˍ ꓥ ꓐꓯ ꓠꓴ ꓟ ꓖꓪ ꓠꓬꓲ ꓣꓳ ꓝꓴꓲ ꓣꓷꓽ ꓬꓲꓹ ꓠꓬ ꓝꓴꓲ ꓬꓲꓹ ꓐꓯˍ ꓟ ꓕꓱ ꓟ ꓠꓬ ꓡꓯꓼ ꓫꓵ ꓬꓰ ꓙꓰˍ ꓟ ꓔꓯ ꓟꓽ ꓐꓯ ꓔꓬ꓿ ꓮꓽ ꓠꓱ ꓗꓪ ꓟ ꓜꓽ ꓣꓳ ꓥ ꓟꓲ ꓝꓮꓲ ꓕꓲ ꓧꓪꓸ ꓠꓽ ꓮ ꓪꓰꓼ ꓡꓳꓸ ꓟꓲꓽ ꓗꓪ ꓟꓽ ꓖꓬ꓿ ꓘꓶꓽ ꓢꓶꓽ ꓜꓲ ꓓꓯ ꓒ ꓢ ꓘꓰ ꓣꓳ ꓥ ꓟꓲ ꓝꓮꓲ ꓕꓲ ꓧꓪꓸ ꓪꓴꓸ ꓡꓰ ꓧꓶꓸ ꓕꓯ ꓬꓲ ꓐꓲꓽ ꓟ ꓗꓪ ꓠꓽ ꓟꓽ ꓬꓲꓼ ꓙꓬ꓿ ꓮ ꓟꓶ ꓖꓳ ꓐꓴ ꓠꓬ ꓕꓱ ꓡꓱ ꓬꓰ ꓓꓴ ꓥꓳ ꓐꓯ ꓢꓲ ꓠꓲ ꓫꓱꓸ ꓤ ꓠꓲꓹ ꓐꓲ ꓞꓹ ꓟ ꓒꓬꓱꓼ ꓡꓺꓳ꓿ ꓖꓳ ꓠꓬꓲ ꓣꓳ ꓥ ꓟꓲ ꓛꓬꓻ ꓖꓴ ꓥꓳꓽ ꓖꓳ ꓗꓪ ꓕꓲ ꓧꓪꓹ ꓓꓳꓽ ꓡꓰ ꓕꓲ ꓧꓪꓹ ꓔꓴ ꓡ ꓕꓯ ꓠꓬꓲꓽ ꓢ ꓧꓶꓸ ꓟꓽ ꓓꓳꓽ ꓪꓰ ꓠꓹ ꓟ ꓠꓬ ꓮꓽ ꓘꓶꓸ ꓣꓳ ꓚꓬꓹ ꓮ ꓡꓲ ꓥ ꓟꓲ ꓠꓲꓹ ꓟ ꓡꓶꓸ ꓐꓯ ꓕꓯ ꓠꓬ ꓗ ꓗ ꓡꓶꓸ ꓕꓽ ꓠꓯ ꓪꓴ-ꓢ ꓠꓬ ꓣꓳ ꓔꓯ ꓖꓼ ꓖꓶ ꓡ ꓥꓳ꓿ ꓕꓲ ꓕꓱ ꓞꓲ ꓝꓲꓸ ꓗꓪ ꓣꓳ ꓠꓬ ꓝꓴꓲ ꓟꓽ ꓬꓰ ꓐꓯ ꓐꓷˍ ꓠꓬ ꓪꓴ-ꓢ ꓐꓯ ꓘꓶ ꓠꓬ ꓣꓳ ꓠꓯꓸꓼ ꓗꓪ ꓟꓽ ꓓꓯꓹ ꓙꓳ꓿ ꓪꓴ-ꓢ ꓐꓯ ꓘꓶ ꓣꓳ ꓠꓯꓸꓼ ꓗꓪ ꓟꓽ ꓓꓯꓹ ꓟ ꓑꓶꓸ ꓓꓴ ꓠꓴ ꓝꓴꓲ ꓔꓯ ꓡꓳꓸ ꓟꓴ ꓟꓽ ꓐ ꓡ꓿ ꓪꓴ-ꓢ ꓐꓯ ꓘꓶ ꓠꓬ ꓠꓬꓲ ꓟꓳꓻ ꓓꓴ ꓥ ꓟ ꓑꓶꓸ ꓓꓴ ꓮꓸ ꓫꓵ ꓜꓳꓽ ꓟꓽ ꓜꓳꓽ ꓟ ꓮꓽ ꓙꓵ ꓪꓴ-ꓢ ꓐꓯ ꓘꓶ ꓗꓪ ꓢꓷꓸ ꓔ ꓟ ꓑꓶꓸ ꓓꓴ ꓥꓪ ꓠꓽ ꓝꓴꓲ ꓟꓽ ꓙꓳ ꓐꓯ ꓕꓯ ꓪꓴ-ꓢ ꓐꓯ ꓘꓶ ꓠꓬ ꓣꓳ ꓠꓯꓸꓼ ꓗꓪ ꓟꓽ ꓓꓯꓹ ꓟ ꓒꓬꓱꓼ ꓡꓳ꓿ ꓖꓳ ꓠꓬꓲ ꓞꓳ ꓤ ꓥ ꓕ ꓑꓳꓸ ꓠꓬ ꓟꓲ ꓠꓯ ꓞꓳ ꓤ ꓟꓴ ꓠꓬ ꓮ ꓠꓯꓼ ꓒꓴˍ ꓟ ꓙꓳ ꓟꓽ ꓚꓰꓼˍ ꓟ ꓡꓰ ꓐꓰ ꓞꓳ ꓤ ꓥ ꓕ ꓑꓳꓸ ꓠꓬ ꓢꓯꓼ ꓐꓽ ꓪꓽ ꓣꓳ ꓢꓴ ꓥꓳ꓿ ꓖꓳ ꓡꓱ ꓥ ꓟꓲ ꓬꓰ-ꓢꓴ ꓒꓬꓱꓽ ꓑꓶꓸ ꓡꓰ ꓕꓲ ꓠꓬꓲ ꓟ ꓠꓬ ꓙꓵꓻ ꓫꓬꓹ ꓟ ꓒꓬꓱꓼ ꓡꓳ꓿ ꓥ ꓪꓽ ꓖꓳ ꓡꓱ ꓥ ꓟ ꓑꓶꓸ ꓓꓴ ꓪꓴ-ꓢ ꓬꓲ ꓐꓯ ꓘꓶꓽ ꓗꓪ ꓐꓰ ꓣꓳ ꓔꓯ ꓖꓴ ꓟꓳꓸ ꓖꓶ ꓡ ꓕꓯ ꓠꓲꓹ ꓡꓶꓸ ꓢꓶꓽ ꓡꓶꓸ ꓗꓴꓸ ꓢꓴ ꓓꓵꓽ ꓙꓽ ꓧꓪꓸ ꓛꓲꓽ ꓡ ꓗꓴꓸ ꓢꓴ ꓣꓳ ꓬꓰ ꓠꓹ ꓟ ꓕꓽ ꓟꓲ ꓡꓰ ꓝꓲ꓿ ꓖꓳ ꓟ ꓕꓯꓽ ꓢꓲ ꓗꓪ ꓡꓯꓼ ꓫꓵ ꓝꓸ ꓬꓰ ꓕꓽ ꓠꓽ ꓠꓲ ꓪꓴ-ꓢ ꓔꓯ ꓢꓷꓸ ꓥꓳ ꓐꓯ ꓠꓬ ꓬꓲ ꓕꓵꓼ ꓪ ꓔꓯ ꓒꓵꓽ ꓛꓳˍ ꓥ ꓐꓰ ꓠꓬꓲꓽ ꓕꓱ ꓕꓲ ꓝꓲꓸ ꓗꓪ ꓐꓰ ꓕꓱ ꓡꓱ ꓪꓴꓸ ꓗꓪ ꓵ ꓖꓴ ꓟꓽ ꓓ ꓠꓲ ꓥ ꓠꓲ ꓕꓱ ꓗꓪ ꓙꓳ ꓕꓲ ꓡꓲ ꓐꓯ ꓩꓴ ꓡ ꓠꓲ ꓥ ꓟꓽ ꓥ ꓖꓶ ꓠꓲ ꓬꓲ ꓪꓴꓸ ꓟ ꓘꓳ ꓫꓵꓽ ꓟ ꓗꓪ ꓠꓽ ꓠꓲ ꓟꓸ ꓒ ꓓ-ꓪꓵ ꓠꓲ ꓐꓯ ꓪ ꓡꓰ ꓔꓲ ꓠꓲ ꓕꓱ ꓡꓱ ꓕꓱ ꓟ ꓔꓯ ꓔꓳꓼ ꓡꓯꓽ ꓘꓳ ꓓꓴ ꓥ ꓪ꓿ ꓮ ꓔꓯ ꓠꓬꓲꓽ ꓕꓱ ꓕꓲ ꓝꓲꓸ ꓠꓯꓸꓼ ꓗꓪ ꓠꓬ ꓪꓴ-ꓢ ꓔꓯ ꓢꓷꓸ ꓢꓴ ꓠꓬ ꓬꓲ ꓕꓵꓼ ꓪ ꓔꓯ ꓒꓵꓽ ꓛꓳˍ ꓟ ꓐꓰ ꓐꓯ ꓔ꓿ ꓠꓬꓲꓽ ꓕꓱ ꓕꓲ ꓝꓲꓸ ꓗꓪ ꓤ ꓠꓱ ꓐꓴ ꓙꓲ-ꓢꓴ ꓔꓯ ꓙꓲ-ꓢꓴ ꓐꓴ ꓔꓯ ꓠꓬ ꓤ ꓠꓱ꓾ ꓤ ꓠꓱ ꓐꓴ ꓐꓯˍ ꓟ ꓠꓬ ꓦ ꓗꓪ ꓪꓴꓽ ꓡ ꓔꓬ ꓢꓴ꓾ ꓤ ꓠꓱ ꓐꓯˍ ꓟ ꓠꓽ ꓠꓲ ꓕꓲ ꓠꓬꓲ ꓗꓸ ꓠꓯꓸ ꓕꓲ ꓠꓬꓲ ꓪꓴꓽ ꓡ ꓠ ꓗꓹ ꓟ ꓡ ꓞꓳ ꓔꓯ ꓐꓯ ꓔꓬ ꓫꓵꓽ ꓥꓳ ꓥ꓿ ꓤ ꓠꓱ ꓐꓴ ꓐꓯˍ ꓟ ꓠꓬ ꓗꓪ ꓕꓳ ꓶ ꓐꓳ ꓢꓴ ꓡꓰ 2 ꓕꓱ 1 ꓝꓲ ꓗꓪ ꓥꓪ ꓤ ꓠꓱ ꓐꓴ ꓥꓪ ꓡꓰ ꓠꓴ ꓪꓽ ꓔꓯ ꓕꓱ ꓟꓬ ꓫꓵꓽ ꓐꓳ ꓖꓶ ꓩꓴ ꓡ ꓟ ꓠꓬ ꓠꓴ ꓪꓽ ꓝꓴꓲ ꓟꓽ ꓬꓰ ꓠꓹ ꓟ ꓥ ꓡꓳ ꓐꓯ ꓔꓯ ꓪꓴ-ꓢ ꓤ ꓠꓱ ꓐꓴ ꓠꓬ ꓕꓲ ꓠꓬꓲ ꓡꓰ ꓕꓲ ꓠꓬꓲ ꓦ ꓗꓪ ꓣꓳ ꓡ ꓠ ꓔ꓾ ꓦ ꓗꓪ ꓪꓴꓽ ꓡ ꓠ ꓔ꓾ ꓦ ꓡꓱˍ ꓥ ꓟꓲ ꓞꓳ ꓟꓳꓽ ꓟꓳꓽ ꓡ ꓥ ꓟꓲ ꓠꓲꓹ ꓟ ꓡꓶꓸˍ ꓟ ꓕꓲ ꓓꓵꓽ ꓡꓰ ꓕꓲ ꓓꓵꓽ ꓗꓪ ꓡꓶꓸ ꓖꓴ ꓟꓽ ꓓ ꓓ ꓡ ꓞꓳ ꓡꓱ ꓫꓱꓹ ꓮꓽ ꓙꓵ ꓔꓯ ꓢꓲ ꓟꓶ ꓓꓴꓽ ꓟ ꓘꓶꓽ ꓪꓴ ꓕꓽ ꓬꓲ ꓡꓯꓼ ꓐꓵ ꓐꓵ ꓡ ꓟ ꓡꓰ ꓐꓰ ꓧꓪꓽ ꓖꓳ ꓓꓱ ꓢꓯꓸ ꓔꓬ ꓙꓳ ꓔꓬ ꓔ ꓑꓳꓸ ꓠꓬ ꓪꓴ-ꓢ ꓟꓽ ꓠꓲꓹ ꓒꓴˍ ꓟ ꓝꓴꓲ ꓟ ꓠꓽ ꓠꓲ ꓬꓲ ꓡꓯꓼ ꓐꓵ ꓟ ꓪꓴꓸ ꓔꓲ ꓐꓵ ꓡ ꓠꓹ ꓓꓴ ꓟ ꓥ ꓪ꓿ ꓦꓰꓼ ꓟꓷꓼˍ ꓕꓽ ꓠꓻˍ ꓕꓽ ꓠꓲꓹ ꓢꓲꓼˍ ꓕꓽ ꓠꓲꓹ ꓟ ꓫꓸˍ ꓕꓽ ꓮꓸ ꓫꓵ ꓠꓽ ꓮꓸ ꓫꓵ ꓪꓴꓽ ꓧꓶˍ ꓕꓽ ꓮ ꓡꓲ ꓠꓽ ꓮ ꓡꓲ ꓔꓲ ꓗꓪ ꓚꓳꓸ ꓠꓲ ꓪꓴ-ꓢ ꓟꓽ ꓠꓲꓹ ꓒꓴˍ ꓟ ꓫꓱꓽ ꓟ ꓕꓲ ꓡꓰ ꓐꓰ ꓓꓳ ꓡꓳꓹ ꓟꓽ ꓥ ꓡ꓿ ꓖꓳ ꓡꓱ ꓥ ꓟ ꓑꓶꓸ ꓓꓴ ꓣꓳ ꓠꓬ ꓪꓴꓸ ꓟ ꓔꓯ ꓢꓰꓼ ꓠꓹ ꓟ ꓬ-ꓗꓴ 1 ꓕꓱ 15 ꓝꓲꓸ ꓗꓪ ꓡꓳꓸ ꓠꓬ ꓕꓯ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓖꓳ ꓡꓱ ꓠꓬꓲ ꓕꓽ ꓪꓴꓽ ꓓꓰ ꓡꓰ ꓝꓲ ꓮ ꓡꓲ ꓖꓶ ꓓꓳ ꓡ ꓥꓳ꓾ ꓮ ꓡꓲ ꓖꓶ ꓬꓲ ꓡꓯꓼ ꓐꓵ ꓐꓵ ꓡ ꓥꓳ꓿ ꓖꓳ ꓡꓱ ꓥ ꓟꓲ ꓠꓲꓹ ꓞ ꓠꓲꓹ ꓐꓯ ꓕꓲ ꓝꓲꓸ ꓗꓪ ꓐꓯ ꓕꓯ ꓠꓴ ꓪꓽ ꓠꓲꓹ ꓟ ꓦꓶꓻˍ ꓟꓲ ꓟꓲꓽ ꓟꓲ ꓕꓽ ꓖꓴ ꓓꓵꓽ ꓡꓰ ꓝꓲ ꓐꓰ ꓐꓳ ꓔ ꓥ꓿ ꓖꓳ ꓡꓱ ꓥ ꓟ ꓑꓶꓸ ꓓꓴ ꓤ ꓠꓱ ꓐꓴ ꓐꓯˍ ꓟ ꓠꓽ ꓠꓲ ꓠꓲꓹ ꓟ ꓡꓶꓸ ꓗꓴꓸ ꓢꓴ ꓓꓵꓽ ꓙ ꓒꓳꓹ ꓡ ꓗꓴꓸ ꓢꓴ ꓦ ꓗꓪ ꓪꓴꓽ ꓡ ꓗꓴꓸ ꓢꓴ ꓔꓯ ꓪꓴ-ꓢ ꓤ ꓠꓱ ꓐꓴ ꓥ ꓪ꓿ 2 ꓕꓱ 2 ꓝꓲꓸ ꓗꓪ ꓬꓰ-ꓢꓴ ꓠꓬ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓕꓲ ꓟꓲ ꓠꓯ ꓡꓱꓸꓼ ꓐꓱ ꓶ ꓔꓲ ꓗꓷꓳ ꓙꓳ꓿ ꓪꓴꓸ ꓗꓪ ꓬꓰ-ꓢꓴ ꓠꓬ ꓣꓳ ꓐꓱ ꓶ ꓦꓶꓻ ꓠꓽ ꓡꓰˍ ꓟ ꓔꓲ ꓓꓴ ꓐꓯˍ ꓟ ꓠꓬ ꓬꓲ ꓢꓯꓼ ꓟꓬ ꓣꓳ ꓐꓱ ꓶ ꓖꓶ ꓗꓷ ꓢꓲ ꓠꓲ ꓝꓮꓲ ꓕꓲ ꓧꓪꓸ ꓞꓳ ꓤ ꓝꓴꓲ ꓐꓱ ꓶ ꓔꓲ ꓓꓴ ꓟꓽ ꓙꓳ ꓡꓰ ꓪ꓿ ꓬꓰ-ꓢꓴ ꓬꓲ ꓕꓲ ꓣꓳ ꓡꓰ ꓣꓳ ꓐꓱ ꓶ ꓔꓲ ꓙ ꓗꓷ ꓓꓴ ꓟ ꓥ ꓪ꓿ ꓖꓳ ꓡꓱ ꓥ ꓟ ꓑꓶꓸ ꓓꓴ ꓬꓳ-ꓦ ꓠꓲ ꓥ ꓟꓲ ꓬꓰ-ꓢꓴ ꓠꓴ ꓪꓽ ꓐꓱ ꓶ ꓕꓲ ꓡꓰ ꓬꓰ ꓗꓷꓳ ꓐꓯˍ ꓟ ꓔꓯ ꓟꓳꓸ ꓖꓴ ꓟꓸ ꓖꓶ ꓔꓬ ꓟ ꓥ ꓪ꓿ 2 ꓕꓱ 3 ꓝꓲꓸ ꓗꓪ ꓡꓳꓸ ꓠꓬꓹ ꓕꓯ ꓕꓱ ꓡꓱ ꓥꓳ꓿ ꓬꓲ ꓕꓵꓼ ꓪꓽ ꓔꓯ ꓣꓳ ꓒꓵꓽ ꓛꓳ ꓐꓷˍ ꓠꓬ ꓕꓱ ꓟ ꓗꓪ ꓐꓰ ꓣꓳ ꓬꓲ ꓔꓯ ꓢꓷꓸˍ ꓟ ꓣꓳ ꓢꓷꓸˍ ꓡꓳ꓿ ꓪꓴ-ꓢ ꓐꓯ ꓘꓶꓽ ꓐꓯˍ ꓟ ꓡꓰ ꓐꓰ ꓠ ꓡꓳꓹ ꓒꓵꓽ ꓛꓳ ꓔꓬ ꓥꓳ ꓐꓯ ꓥꓳ ꓐꓯ ꓠꓬ ꓣꓳ ꓠꓬ ꓪꓴ-ꓢ ꓔꓯ ꓢꓷꓸˍ ꓟ ꓗꓸ ꓚꓵ ꓥ ꓪ꓿ 4 ꓝꓲꓸ ꓗꓪ 2 ꓕꓱ 4 ꓝꓲꓸ ꓗꓪ ꓥꓪ ꓠꓬ ꓬꓲ ꓔꓯ ꓢꓷꓸˍ ꓡꓳ ꓐꓯ ꓢꓲ ꓬꓲ ꓕꓵꓼ ꓪ ꓔꓯ ꓟꓽ ꓒꓵꓽ ꓛꓳ ꓢꓴ ꓠꓽ ꓞꓳ ꓗꓶꓸ ꓥ ꓢꓲ ꓔꓱꓹ ꓚꓵˍ ꓟ ꓬꓲ ꓠꓯꓸꓼ ꓗꓪ ꓟꓽ ꓓꓯꓹ꓿ ꓔꓱꓹ ꓚꓵˍ ꓟ ꓬꓲ ꓠꓯꓸꓼ ꓗꓪ ꓟꓽ ꓓꓯꓹ ꓟ ꓠꓬ ꓢꓷꓸ ꓠꓽ ꓢꓷꓸˍ ꓥ ꓟꓲ ꓠꓲꓹ ꓟ ꓟꓽ ꓡꓶꓸ ꓢꓴ꓾ ꓢꓷꓸ ꓠꓽ ꓢꓷꓸˍ ꓥ ꓟꓲ ꓟꓽ ꓒꓵꓽ ꓛꓳˍ ꓟ ꓕꓱ ꓟ ꓠꓽ ꓠꓲ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ ꓐꓯˍ ꓟ ꓕꓱ ꓟ ꓪꓴꓸ ꓠꓬꓲ ꓥ ꓡꓳ꓿ ꓪꓴꓸ ꓠꓬꓲ ꓣꓳ ꓠꓽ ꓟꓸ ꓟꓲ ꓠ ꓠꓹ ꓡ ꓟ ꓠꓽ ꓠꓲ ꓚꓵꓸ ꓔ ꓠꓹ ꓟ ꓟꓽ ꓟꓲ ꓡꓰ ꓠꓹ ꓟ ꓪꓴꓸ ꓕꓲ ꓘꓶꓽ ꓟ ꓠꓽ ꓥ ꓠꓽ ꓟꓽ ꓛꓳˍ ꓢꓲꓽ ꓐꓷˍ꓾ ꓥ ꓪꓴꓸ ꓡꓰ ꓔꓲ ꓔ ꓢꓲꓽ ꓐꓷˍ꓾ ꓥ ꓫꓱꓽ ꓟ ꓡꓶꓸ ꓟꓽ ꓙꓳˍ ꓢꓲꓽ ꓐꓷˍ ꓐꓯˍ ꓟ ꓕꓱ ꓡꓱ ꓫꓵꓽ ꓔꓯ ꓚꓵꓸ ꓠꓹ ꓟ ꓐꓱ ꓟꓸ ꓟꓲ ꓠ ꓠꓹ ꓡ ꓓꓴ ꓟ ꓥꓳ꓿ ꓪꓴꓸ ꓕꓯ ꓟ ꓠ ꓠꓹ ꓟꓶ ꓕꓯ ꓠ ꓠꓹ ꓟꓶ ꓗꓸ ꓠꓯꓸ ꓪꓴꓸ ꓡꓰ ꓛꓳ ꓙꓰˍ ꓟ ꓠꓲꓹ ꓡꓶꓸ ꓙꓰˍ ꓟ ꓠꓲꓹ ꓟ ꓩꓴ ꓢꓴ ꓠꓬ ꓠꓲꓹ ꓟ ꓠꓴꓽ ꓙꓰˍ ꓟ ꓟꓽ ꓖꓼ ꓖꓶ ꓢꓴ ꓠꓬ ꓖꓼ ꓖꓶˍ ꓟ ꓠꓲꓹ ꓟ ꓗꓶꓸ ꓔꓬ ꓢꓴ ꓠꓬ ꓟꓽ ꓗꓶꓸˍ ꓟ ꓠꓲꓹ ꓢꓲꓽ ꓢꓴ ꓠꓬ ꓠꓲꓹ ꓢꓲꓽˍ ꓟ ꓔꓯ ꓟꓽ ꓠꓲꓹ ꓢꓲꓽˍ ꓟ ꓗꓹ ꓛꓲˍ ꓟ ꓠꓲꓹ ꓟ ꓓꓳ ꓡ ꓟ ꓕꓱ ꓡꓱ ꓐꓰ ꓦ ꓗꓪ ꓕꓱ ꓡꓱ ꓡꓶꓸ ꓡ ꓟ ꓐꓰ ꓒꓳꓹ ꓡ ꓟ ꓙꓳˍ ꓕꓯ ꓪꓴꓸ ꓟ ꓠꓬ ꓬꓲ ꓠꓯꓸꓼ ꓗꓪ ꓔꓬ ꓢꓴ ꓪꓴ-ꓢ ꓠꓯꓸꓼ ꓗꓪ ꓔꓬ ꓢꓴ ꓥ ꓪ꓿ ꓕꓯ ꓗꓪ 2 ꓕꓱ 5 ꓝꓲꓸ ꓗꓪ ꓖꓳ ꓡꓱ ꓥ ꓟꓲ ꓮꓽ ꓟ ꓪꓴ-ꓢ ꓐꓯ ꓘꓶ ꓔꓯ ꓒꓵꓽ ꓛꓳˍ ꓠꓬ ꓬꓲ ꓠꓯꓸꓼ ꓗꓪ ꓪꓴ-ꓢ ꓠꓵꓻ ꓠꓲꓹ ꓚꓵ ꓚꓵ ꓐꓲ ꓜꓲꓼ ꓡꓰꓳ꓿ ꓪꓴ-ꓢ ꓐꓯ ꓘꓶ ꓔꓯ ꓒꓵꓽ ꓛꓳˍ ꓠꓬ ꓪꓴ-ꓢ ꓠꓵꓻ ꓠꓲꓹˍ ꓟꓲ ꓣꓳ ꓠꓯꓸꓼ ꓗꓪ ꓓꓯꓹ ꓥ ꓙꓳ꓿ ꓕꓱ ꓟ ꓗꓪ ꓐꓰ ꓣꓳ ꓠꓬ ꓬꓲ ꓠꓯꓸꓼ ꓗꓪ ꓔꓬ ꓟ ꓣꓳ ꓢꓷꓸ ꓡꓰ ꓓꓻˍ ꓡꓳ꓿ 6 ꓝꓲꓸ 2 ꓕꓱ 6 ꓝꓲꓸ ꓗꓪ ꓬꓲ ꓠꓯꓸꓼ ꓗꓪ ꓔꓬ ꓡꓳ ꓐꓯ ꓢꓴ ꓮꓽ ꓟˍ ꓟꓲ ꓙꓲ-ꓢꓴ ꓫꓱꓽ ꓗꓷˍ ꓟ ꓡꓰ ꓐꓰ ꓫꓱꓽ ꓠꓯꓹ ꓡꓳ꓿ ꓙꓲ-ꓢꓴ ꓫꓱꓽ ꓗꓷˍ ꓟ ꓙ ꓖꓴ ꓕꓱ ꓟ ꓠꓽ ꓠꓲ ꓢꓲꓽ ꓫꓬ ꓕꓳ ꓶ ꓗꓪ ꓐꓳ ꓔ ꓪ꓿ ꓬꓰ-ꓢꓴ ꓮ ꓡꓲ ꓬꓰˍ ꓡ꓿ ꓬꓲ ꓙ ꓣꓳꓽˍ ꓟ ꓬꓲ ꓛꓳꓽ ꓒꓯꓹ ꓐꓴ ꓔꓯ ꓛꓲ ꓒꓯꓹ ꓞꓲꓽ ꓗꓪ ꓛꓲ ꓮ ꓡꓲ ꓐꓰ ꓙ ꓣꓳꓽˍ ꓡ꓿ ꓬꓲ ꓮ ꓡꓲ ꓐꓰ ꓠꓲꓹ ꓟ ꓫꓵˍ ꓡ꓿ ꓤ ꓟꓶ ꓚꓱꓹˍ ꓟ ꓑꓮꓲ ꓗꓪ ꓥ ꓘꓹ ꓠꓽ ꓘꓹ ꓗꓪ ꓤ ꓟꓶ ꓚꓱꓹˍ ꓕꓯ ꓢꓲ ꓒꓽ ꓬꓲ ꓙꓵꓹ ꓟꓽ ꓛꓲ ꓡ ꓢꓰꓽ ꓟ-ꓡꓲ ꓠꓲ ꓐꓯ ꓥꓳ ꓐꓯ ꓠꓬ ꓠꓲꓹ ꓞ ꓬꓰ ꓐꓯꓳ꓿ ꓖꓳ ꓡꓱ ꓥ ꓟꓲ ꓢꓲ ꓒꓽ ꓙꓵꓹ ꓔꓯ ꓦꓴ ꓠꓬꓹ ꓔꓬ ꓟ ꓠꓲꓹ ꓟ ꓫꓵ ꓢꓲ ꓦꓴ ꓠꓬꓹ ꓘꓴꓽˍ ꓟ ꓡꓰ ꓡꓰ ꓬꓰ-ꓢꓴ ꓫꓱꓽ ꓗꓷˍ ꓟ ꓕꓲ ꓚꓱꓹ ꓡꓰ ꓕꓲ ꓚꓱꓹ ꓣꓳ ꓔꓯ ꓟꓸ ꓖꓶ ꓡ꓿ ꓖꓳ ꓕꓯ ꓣꓳ ꓥ ꓟꓲ ꓬꓰ-ꓢꓴ ꓫꓱꓽ ꓗꓷˍ ꓟ ꓡꓰ ꓐꓰ ꓬꓰ-ꓢꓴ ꓠꓲꓹ ꓟ ꓙꓲˍ ꓡꓰ ꓙꓲ꓾ ꓬꓰ-ꓢꓴ ꓠꓲꓹ ꓟ ꓠꓴˍ ꓡꓰ ꓠꓴ꓾ ꓬꓰ-ꓢꓴ ꓖꓼ ꓖꓶˍ ꓡꓰ ꓐꓰ ꓖꓼ ꓖꓶ꓿ ꓣꓳ ꓞꓳ ꓤ ꓥꓳ ꓐꓯ ꓠꓬ ꓡꓯꓼ ꓐꓳ ꓔꓶꓸ ꓓꓴ ꓗꓪ ꓕꓯꓼ ꓡ ꓕꓽ ꓠꓽ ꓕꓽ ꓞꓹ ꓬꓲ ꓫꓸ ꓠꓯꓼ ꓪ ꓠꓬꓲ ꓥ ꓢꓯꓸ ꓡ ꓕꓲ ꓠꓬꓲ ꓪ ꓢꓲ ꓑ ꓫꓵ ꓠꓸ ꓑꓳ ꓪ ꓢ ꓒꓳꓹ ꓡꓰ ꓒꓳꓹ ꓫꓵꓸ ꓩꓴ ꓠꓲ ꓗꓽ ꓫꓵꓸ ꓠ ꓔꓳꓸ ꓫꓵꓽ ꓖꓳ꓿ ꓖꓳ ꓡꓱ ꓥ ꓟꓲ ꓬꓰ-ꓢꓴ ꓡꓰ ꓟꓽ ꓐꓯ꓿ ꓐꓹ ꓐꓽꓳ ꓬꓲ ꓪꓽ ꓬꓰˍ ꓟ ꓬꓲ ꓪꓽ ꓟꓽ ꓢꓷ꓾ ꓬꓲ ꓪꓽ ꓔꓯ ꓝꓴꓲ ꓖꓽ ꓖꓶ ꓐꓰ ꓐꓯ ꓔꓲ ꓣꓳ꓿ ꓖꓳ ꓡꓱ ꓣꓳ ꓠꓲꓹ ꓟ ꓠꓯꓸꓼ ꓗꓪ ꓥ ꓟꓲ ꓣꓳ ꓔꓯ ꓠꓲꓹ ꓟ ꓗꓷ ꓡ ꓢꓴ ꓮꓽ ꓔꓳ ꓫꓸ ꓝꓲ ꓡ ꓢꓴ ꓮꓽ ꓔꓳ ꓟꓽ ꓥ ꓥ ꓐꓯ ꓡ ꓢꓴ ꓔꓯ ꓠꓬ ꓖꓼ ꓖꓶ ꓠꓹ ꓟ ꓙꓲˍ ꓟ ꓶꓼ ꓥꓳ ꓙꓱꓽ ꓖꓶ ꓠꓹ ꓟ ꓢꓲ-ꓔꓲ-ꓩ ꓔꓯ ꓝꓲ ꓓꓴ ꓫꓵꓽ ꓕꓱ ꓛꓳꓽ ꓞꓲ ꓝꓲꓸ ꓗꓪ ꓡꓳꓸ ꓠꓬ ꓔꓯ ꓡꓳ ꓓꓰ ꓠꓲ ꓑꓱꓺ ꓤ ꓑꓱꓽ ꓡꓳ ꓢꓰꓼ ꓡ ꓕꓽ ꓢꓯꓼ ꓟꓬ ꓞꓷꓹ ꓓꓴ ꓬꓰ ꓕꓽ ꓡꓰ ꓔ꓿ ꓛꓲ ꓝꓲꓸ ꓖꓶ ꓢꓲ ꓠꓲ ꓬꓰ-ꓢꓴ ꓔꓯ ꓪꓽ ꓘꓴ꓿ ꓢꓲ ꓒꓽ ꓬꓰ-ꓢꓴ ꓥꓪ ꓔꓯ ꓢꓰꓼ ꓝꓴꓲ ꓕꓱ ꓟ ꓠꓬ ꓬꓲ ꓪꓽ ꓔꓯ ꓕꓽ ꓖꓶ ꓟꓯ ꓫꓱꓸ ꓤ ꓥ꓿ ꓬꓲ ꓪꓽ ꓫꓵꓽ ꓟꓽ ꓢꓷꓸ ꓠꓲ ꓕꓱ ꓡꓱ ꓬꓲ ꓫꓵꓽ ꓥꓳ ꓐꓯ ꓓꓴ ꓟ ꓕꓱ ꓡꓱ ꓐꓯ ꓖꓶ꓿ ꓣꓳ ꓠꓬ ꓐꓯ ꓧꓪꓽ ꓠꓲꓹ ꓡꓶꓽ ꓠꓬ ꓐꓯ ꓕꓽ ꓞꓹ ꓫꓸ ꓠꓬ ꓐꓯ ꓟꓴ ꓘꓶꓽ ꓕꓲ ꓦꓬꓼ ꓟ ꓢꓲ ꓒ ꓠꓴ ꓠꓽ ꓡꓰ ꓥꓳ ꓐꓯ ꓠꓴ ꓪ ꓚꓳꓹ ꓢꓲ ꓚꓳꓹ ꓶ ꓠꓽ ꓔ ꓗꓹ ꓢꓲ ꓗꓹ ꓫꓵ ꓠꓽ ꓔ ꓥ ꓟꓲ ꓪꓴ-ꓢ ꓠꓲꓹ ꓡꓶꓽ ꓠꓽ ꓪꓴꓸ ꓡꓰ ꓟꓽ ꓥ ꓐꓴ ꓟ ꓮ ꓡꓲ ꓥ ꓟꓲ ꓟꓽ ꓙꓲˍ ꓟ ꓬꓲꓼ ꓡ ꓢꓴ ꓔꓯ ꓟꓲ ꓙꓲˍ ꓟ ꓶꓼ ꓥꓳ ꓙꓱꓽ ꓖꓶ ꓠꓹ ꓟ ꓠꓬ ꓪꓴ-ꓢ ꓬꓲ ꓠꓲꓹ ꓡꓶꓽ ꓥ ꓐꓷ꓿ ꓠꓬꓲꓽ ꓕꓱ ꓫꓵꓽ ꓝꓲ ꓗꓪ ꓠꓲꓹ ꓠꓵ ꓢꓴ ꓐꓴ ꓥꓪ ꓡꓰ ꓠꓴ ꓪꓽ ꓔꓯ ꓐꓳ ꓖꓶ ꓩꓴ ꓡ ꓟ ꓠꓬ ꓕꓴ ꓪꓽ ꓬꓲ ꓫꓵꓼ ꓕꓲ ꓚꓱꓹ ꓟꓽ ꓥ꓿ ꓬꓲ ꓪꓴꓸ ꓕꓯ ꓡꓰ ꓠꓴ ꓪꓽ ꓙꓳˍ ꓟ ꓕꓴ ꓪꓽ ꓬꓲ ꓡꓵ ꓥ ꓢꓲ ꓠꓴ ꓪꓽ ꓑ ꓙꓽ ꓠꓬꓲˍ ꓟ ꓐꓯ ꓘꓶꓽ ꓥ ꓡꓳ꓿ ꓕꓴ ꓪꓽ ꓬꓲ ꓫꓵꓼ ꓕꓲ ꓚꓱꓹ ꓟꓽ ꓥ꓿ ꓮ ꓠꓱ ꓢꓲ ꓒꓽ ꓬꓰ-ꓢꓴˍ ꓐꓰ ꓔꓬ ꓕꓯ ꓡꓰ ꓟꓸ ꓦ ꓫꓵꓽ ꓮ ꓓ ꓢ ꓞꓲ ꓘꓳ ꓖꓽ ꓡꓯꓼ ꓖꓽ ꓙꓲ ꓗꓪ ꓡꓰ ꓢꓳ ꓦ ꓫꓵꓽ ꓠꓴ ꓪꓽ ꓔꓯ ꓕꓴ ꓪꓽ ꓖꓶ ꓗꓷ ꓟ 52 ꓑꓮꓲ ꓗꓪ ꓒꓲ-ꓕꓱ ꓬ-ꓗꓴ ꓐꓴ ꓡꓰ ꓟꓸ ꓖꓶ ꓡ ꓟ ꓐꓯ ꓘꓶꓽ ꓔꓲ ꓥ ꓟ ꓕꓱ ꓮ ꓟꓶ ꓠꓽ ꓠꓲ 96 ꓘꓳ ꓡꓳ ꓡ ꓕꓽ ꓠꓽ ꓠꓲ ꓮ ꓡꓲ ꓥ ꓟꓲ ꓬꓲ ꓟꓶ ꓮ ꓧꓶꓸ ꓕꓯ ꓟ ꓔꓯ ꓢꓪꓸ ꓠꓬꓲ ꓐꓯ ꓠꓬ ꓬꓲ ꓫꓵꓼ ꓡꓰ ꓐꓰ ꓗꓹ ꓥ꓿ ꓖꓳ ꓡꓱ ꓖꓶ ꓬꓲ ꓫꓵꓼ ꓠꓽ ꓟꓽ ꓥ꓿ ꓢꓷꓸ ꓕꓯ ꓬꓰ-ꓢꓴ ꓔꓯ ꓬꓰ-ꓢꓴ ꓐꓴ ꓡꓰ ꓟꓸ ꓖꓶ ꓔ ꓟ ꓠꓵꓻ ꓠꓲꓹ ꓚꓱꓹ ꓔꓲ ꓥ ꓪ꓿ ꓕꓴ ꓪꓽ ꓬꓲ ꓫꓵꓼ ꓕꓱ ꓟ ꓠꓬ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓥꓪ ꓕꓴ ꓪꓽ ꓬꓲ ꓫꓵꓼ ꓕꓲ ꓚꓱꓹ ꓥꓳ ꓐꓰ ꓬꓰ-ꓢꓴ ꓡꓰ ꓕꓱ ꓡꓱ ꓐꓯˍ ꓐꓷ ꓥ ꓪ꓿ ꓖꓳ ꓟ ꓕꓯꓽ ꓢꓲ ꓗꓪ ꓥꓳ ꓐꓯ ꓠꓬ ꓦꓰꓼ ꓝꓲꓸ ꓗꓪ ꓖꓳ ꓡꓱ ꓥ ꓟꓲ ꓥꓪ ꓡꓰ ꓠꓴ ꓪꓽ ꓔꓯ ꓕꓴ ꓪꓽ ꓬꓲ ꓫꓵꓼ ꓐꓳ ꓖꓴ ꓩꓴ ꓡ ꓟ ꓥ ꓡꓳ꓿ ꓕꓴ ꓪꓽ ꓕꓱ ꓟ ꓠꓬ ꓢꓲ ꓒꓽ ꓠꓯꓸꓼ ꓗꓪˍ ꓟꓲ ꓠꓴ ꓪꓽ ꓠꓯꓸꓼ ꓗꓪˍ ꓟꓲ ꓔꓱꓹˍ ꓟ ꓥ ꓡꓳ꓿ ꓮ ꓡꓲꓳ ꓐꓯ ꓠꓬ ꓠꓯ ꓞꓲꓹ ꓟ ꓠꓬ ꓗꓳꓸ ꓙꓰ ꓔꓬ ꓢꓲ ꓔꓱꓹˍ ꓟ ꓠꓬꓲ ꓟꓳꓻ ꓓꓴ ꓮ ꓟꓶ ꓣꓳ ꓡꓳ꓿ ꓠꓯ ꓞꓲꓹ ꓟ ꓠꓬ ꓗꓳꓸ ꓙꓰ ꓔꓬ ꓢꓲ ꓐꓯˍ ꓟ ꓕꓱ ꓟ ꓠꓯ ꓪꓴ-ꓢ ꓦ ꓡꓱ ꓢꓴ ꓪꓴ-ꓢ ꓤ ꓠꓱ ꓦ ꓡꓱ ꓡ ꓕꓯ ꓠꓬ ꓠꓯ ꓞꓲꓹ ꓟ ꓠꓬ ꓒꓲꓼ ꓣꓳ ꓫꓵꓽ ꓥ ꓪ꓿ ꓖꓳ ꓡꓱ ꓥ ꓟꓲ ꓦ ꓡꓱ ꓢꓴ ꓟꓽ ꓙꓳˍ ꓟ ꓗꓪ ꓠꓬ ꓠꓯ ꓞꓲꓹ ꓠꓯ ꓕꓳꓽ ꓟ ꓥꓳ꓿ ꓠꓯ ꓞꓲꓹ ꓟ ꓠꓬ ꓪꓴ-ꓢ ꓔꓯ ꓟꓽ ꓢꓷꓸˍ ꓟ ꓠꓲꓽ ꓖꓴ ꓢꓲ ꓖꓴ ꓠꓲ ꓠꓲꓽ ꓡꓰ ꓠꓬꓲꓸ ꓤˍ ꓟ ꓠꓯꓸꓼ ꓗꓪ ꓔꓬ ꓟ ꓠꓯ ꓞꓲꓹ ꓟ ꓡ ꓞꓳ꓿ ꓖꓳ ꓡꓱ ꓥ ꓟꓲ ꓪꓴ-ꓢ ꓐꓯ ꓘꓶ ꓢꓷꓸ ꓡꓰ ꓢꓲ ꓠꓲ ꓪꓴ-ꓢ ꓔꓯ ꓙꓵꓻ ꓡ ꓕꓯ ꓠꓬꓲ ꓟꓳꓻ ꓓꓴ ꓗꓪ ꓒꓬꓱꓼ ꓡ꓿ ꓠꓬꓲ ꓣꓳ ꓠꓬ ꓮ ꓟꓶ ꓡꓰ ꓪꓴ-ꓢ ꓬꓲ ꓠꓬꓲ ꓟꓳꓻ ꓓꓴ ꓠꓬ ꓣꓳ ꓠꓯꓸꓼ ꓗꓪ ꓣꓳ ꓡꓳ ꓐꓯˍ ꓟ ꓠꓬ ꓪꓴ-ꓢ ꓶꓼ ꓓꓳ ꓫꓱꓹ ꓓꓳ ꓐꓯ ꓘꓶ ꓣꓳ ꓘꓳ ꓣꓴ ꓟꓶ ꓡꓰˍ ꓟ ꓥ ꓪ ꓐꓯˍ ꓟ ꓗꓪ ꓐꓰ ꓕꓱ ꓡꓱ ꓐꓰ ꓮꓽ ꓠꓱ ꓗꓪ ꓟ ꓬꓳ-ꓦ ꓡꓰ ꓑ-ꓟꓴ ꓬꓲꓹ ꓗꓳ ꓡꓳ ꓗꓪ ꓐꓰ ꓣꓳ ꓔꓯ ꓐꓳ ꓖꓶ ꓡ ꓟ ꓕꓳ ꓶ ꓠꓬ ꓕꓱ ꓡꓱ ꓪꓴ-ꓢ ꓔꓯ ꓮ ꓡꓲ ꓥ ꓟ ꓢꓯꓼ ꓟꓬ ꓮ ꓡꓲ ꓥ ꓟ ꓪꓴ-ꓢ ꓚꓱꓹ ꓮ ꓡꓲ ꓥ ꓟ ꓪꓴ-ꓢ ꓠꓬ ꓠꓬꓲ ꓟꓳꓻ ꓓꓴ ꓮ ꓡꓲ ꓥ ꓟ ꓠꓬꓲ ꓟꓳꓻ ꓓꓴ ꓐꓯˍ ꓟ ꓠꓬ ꓪꓴ-ꓢ ꓔꓯ ꓢꓷꓸ ꓢꓴ ꓠꓬ ꓠꓬꓲ ꓟꓳꓻ ꓓꓴ ꓗꓪ ꓔꓬ ꓟ ꓖꓳ ꓡꓱ ꓥ ꓟꓲ ꓠꓲꓹ ꓟ ꓟꓽ ꓡꓶꓸ ꓢꓴ ꓕꓱ ꓟ ꓠꓽ ꓠꓲ ꓠꓯ ꓞꓲꓹ ꓟ ꓗꓪ ꓔꓬ ꓢꓴ ꓕꓲ ꓥ ꓐꓯ ꓓꓴ ꓟ ꓕꓲ ꓫꓵꓽ ꓗꓸ ꓠꓯꓸ ꓕꓲ ꓫꓵꓽ ꓡꓰ ꓪꓴꓸ ꓗꓪ ꓛꓲ ꓐꓯ ꓕꓽ ꓠꓽ ꓠꓲ ꓪꓴꓸ ꓗꓪ ꓙꓳ ꓮ ꓟꓶ ꓕꓲ ꓧꓪꓹ ꓕꓽ ꓢꓲ ꓠꓲ ꓗꓳꓸ ꓑꓳꓸ ꓝꓸ ꓖꓰ ꓓꓴ ꓥ ꓪ꓿ ꓟꓽ ꓓ ꓬꓲ ꓚꓰ ꓟ ꓠꓽ ꓠꓲ ꓢꓲꓽ ꓫꓬ ꓕꓳ ꓵ ꓪ ꓡꓰ ꓔꓲ ꓔ ꓥꓳ ꓥ꓿ ꓖꓳ ꓡꓱ ꓥ ꓟꓲ ꓕꓱ ꓗꓪ ꓬꓲ ꓐꓯ ꓠꓲꓹ ꓫꓵˍ ꓟ ꓬꓲ ꓠꓲꓹ ꓟ ꓬꓲ ꓐꓯ ꓘꓶꓽ ꓠꓬ ꓬꓰ-ꓢꓴ ꓙꓲ-ꓢꓴ ꓠꓬ ꓢꓯꓼ ꓟꓬ ꓪꓴ-ꓢ ꓬꓰˍ ꓐꓰ ꓥ ꓟ ꓐꓰ ꓢꓯꓼ ꓟꓬ ꓝꓸ ꓖꓶ ꓢꓴ ꓪꓴ-ꓢ ꓠꓯꓸꓼ ꓗꓪ ꓓꓰꓽ ꓢꓯꓼ ꓟꓬ ꓙꓳˍ ꓟ ꓠꓯ ꓞꓲꓹ ꓟ ꓠꓬ ꓢ-ꓓꓯ ꓐꓰ ꓔꓬ ꓟ ꓢ-ꓓꓯ ꓠꓯꓸꓼ ꓗꓪ ꓔꓬ ꓢꓴ ꓠꓬ ꓕꓲ ꓞꓲꓼ ꓕꓲ ꓑ ꓛꓬꓼ ꓟꓵˍ ꓔꓳꓸ ꓗꓪ ꓫꓸ ꓙꓵ ꓠ ꓗꓷ ꓡꓰˍ ꓟ ꓕꓱ ꓠꓬꓲꓽ ꓘꓶꓽ ꓟ ꓔꓯ ꓪꓴ-ꓢ ꓤ ꓠꓱ ꓠꓬ ꓟꓴꓽ ꓗꓪ ꓪꓴ-ꓢ ꓤ ꓠꓱ ꓟꓽ ꓥ ꓢꓴ ꓠꓬ ꓛꓬꓼ ꓟꓵꓽ ꓗꓪ ꓐꓯˍ ꓟ ꓢꓯꓼ ꓟꓬ ꓟꓸ ꓟꓲ ꓣꓳ ꓔꓯ ꓐꓳ ꓖꓶ ꓡ ꓟ ꓥ ꓐꓷ ꓐꓯ ꓢꓲ ꓠꓲ ꓠꓬꓲꓸ ꓟꓲ ꓠꓬꓲꓽ ꓕꓱ ꓦꓰꓼ ꓝꓲꓸ ꓗꓪ ꓛꓲ ꓣꓳ ꓐꓯ ꓗꓷ ꓕꓯ ꓖꓳ ꓗꓪ ꓕꓲ ꓑꓹ ꓛꓬꓹ ꓔ ꓢꓲꓽ ꓓꓴ ꓬꓰ ꓡꓯ ꓟꓸ ꓟꓲ ꓐꓱ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟꓳ ꓐꓯ ꓖꓴ ꓟꓽ ꓓ꓿ ꓠꓴ ꓐꓯ ꓘꓶꓽ ꓕꓱ ꓟ ꓥꓪ ꓠꓴꓽ ꓑ ꓙꓽ ꓟꓶ ꓡꓰˍ ꓕꓯ ꓬꓳ-ꓦ ꓡꓰ ꓥ ꓟꓲ ꓥꓪ ꓠꓴꓽ ꓔꓯ ꓕꓱ ꓡꓰ ꓐꓰ ꓐꓳ ꓖꓶ ꓡ ꓢꓲ ꓥꓪ ꓠꓴꓽ ꓔꓯ ꓧꓶꓸ ꓕꓯ ꓐꓳ ꓗꓷ ꓟ ꓔꓯ ꓡꓵꓹ ꓔꓴ ꓖꓶ ꓬꓲꓼ ꓠꓬꓲꓸ ꓖꓶˍ ꓟ ꓟꓸ ꓟꓲ ꓥ ꓐꓷ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓠꓴ ꓔꓯ ꓦ ꓡꓱˍ ꓟ ꓚꓱꓹ ꓗꓪ ꓠꓬ ꓮꓽ ꓔꓳ ꓟꓷꓽ ꓠꓷꓹ ꓘꓶꓽ ꓖꓳꓽ ꓠꓲˍ ꓓꓰꓽ ꓦ ꓡꓱˍ ꓟ ꓟꓽ ꓥ꓿ ꓠ ꓡꓳꓹ ꓒꓵꓽ ꓛꓳ ꓢꓲ ꓠꓲꓹ ꓡꓶꓸ ꓢꓶꓽ ꓡꓶꓸ ꓗꓴˍ ꓟ ꓔꓱꓹ ꓚꓵˍ ꓟ ꓠꓵ ꓠꓲꓹ ꓠꓴ ꓠꓯꓸꓼ ꓗꓪ ꓙꓳˍ ꓟ ꓥꓪ ꓠꓴꓽ ꓠꓯꓸꓼ ꓗꓪˍ ꓟꓲ ꓙꓳ ꓠꓹ ꓟ ꓥꓪ ꓠꓴꓽ ꓮ ꓕꓯꓽ ꓟꓲ ꓧꓪꓸ ꓛꓲ ꓐ ꓡ ꓠꓹ ꓟ ꓠꓴ ꓡꓰ ꓬꓰ ꓙ ꓡꓯ꓿ ꓫꓸ ꓟꓴ ꓐꓯ ꓘꓶ ꓕ ꓟꓲ ꓡꓰ ꓝꓲ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿